ꓪꓴ-ꓢ ꓣꓱꓽ ꓛꓰ ꓮꓽ ꓙꓵ ꓢꓴ ꓕꓯꓽ ꓢꓲ ꓗꓪ ꓘꓳ ꓣꓴ ꓟꓶ ꓡꓰ ꓝꓲ ꓐꓰ ꓐꓯˍ ꓥꓳ꓿ ꓠꓬꓲ ꓟꓲ ꓕꓲ ꓪꓴꓸ ꓟ ꓔꓯ ꓢꓪꓸ ꓠꓬꓲ ꓕꓽ 2011 ꓘꓳꓼ ꓗꓪ ꓑꓮꓲ ꓬꓰˍ ꓟ ꓐꓰ ꓮ ꓟꓶ ꓑꓮꓲ ꓬꓰˍ ꓟ ꓠꓬ ꓮꓽ ꓡ ꓠꓬꓲ ꓶꓻ ꓗꓷ ꓞꓹ ꓡꓰ ꓟꓽ ꓢꓷꓸ꓿ ꓮꓽ ꓡ ꓠꓬ ꓛꓬꓻ ꓓꓳ ꓡꓰ ꓛꓲ ꓶꓻ ꓗꓷ ꓞꓹ ꓬꓲ ꓪ꓿ 2011 ꓘꓳꓼ ꓔꓯ ꓔꓱ ꓗꓪ ꓑꓮꓲ ꓬꓰ ꓡ ꓕꓽ ꓠꓽ ꓮꓽ ꓘꓶꓸ ꓠꓲꓽ ꓟ ꓫꓸ ꓮꓸ ꓫꓵ ꓫꓸ ꓐꓯ ꓕꓽ ꓑꓮꓲ ꓬꓰ ꓓꓳ ꓕꓯ ꓬꓲ ꓑꓱꓸ ꓟ ꓫꓸ ꓟꓽ ꓘꓴ ꓪꓴꓸ ꓡꓰ ꓔ ꓥꓳ ꓟꓽ ꓥ꓿ ꓖꓳ ꓡꓱ ꓥ ꓟꓲ ꓮ ꓟꓶ ꓠꓽ ꓠꓴ ꓢꓪꓸ ꓗꓽ ꓠꓬꓲ ꓥꓪ ꓠꓴꓽ ꓠꓽ ꓕꓱ ꓡꓱ ꓖꓸ ꓜꓴ ꓑꓵꓹ ꓡꓰ ꓠꓬꓹ ꓠꓬꓹ ꓥꓳ ꓞꓳ ꓟꓴ ꓡ꓿ ꓬꓲ ꓢꓯꓼ ꓖꓶ ꓟꓽ ꓙꓳˍ ꓟ ꓓꓯꓽ ꓢ ꓠꓴ ꓪꓽ ꓞꓳ ꓡꓯꓸ ꓐꓴ ꓣꓳ ꓠꓬ ꓫꓵ ꓮ ꓡꓲ ꓟ ꓓꓰꓽ ꓤ ꓬꓲ ꓗꓪ ꓚꓳꓸ ꓠꓲ ꓓꓵꓽ ꓙꓽ ꓢꓲ ꓕꓱ ꓡꓰ ꓕꓲ ꓫꓵꓽ ꓠꓽ ꓕꓲ ꓫꓵꓽ ꓚꓰꓼ ꓓꓳ ꓡ ꓟꓲ ꓕꓱ ꓡꓰ ꓥ ꓠꓽ ꓕꓱ ꓡꓱ ꓓꓵꓽ ꓙꓽ ꓔꓬ ꓥ꓿ ꓮꓸ ꓫꓵ ꓪꓴꓸ ꓠꓬꓲ ꓳꓸ ꓟ ꓔꓯ ꓙꓱ ꓗꓪ ꓦꓲ ꓙꓴꓽ ꓘꓪ ꓙꓳˍ ꓓꓴ ꓟ ꓔꓯ ꓖꓶ ꓠꓬꓲ ꓠꓹ ꓗꓹ ꓕꓽ ꓪ ꓜꓲ ꓣꓳ ꓚꓷꓹ ꓢꓲ ꓒꓽ ꓬꓰ-ꓢꓴ ꓖꓸ ꓘꓴ ꓡꓱ ꓜꓴ ꓗꓪ ꓔꓵꓸ ꓗꓷ ꓟ ꓗꓸ ꓠꓲꓹ ꓟ ꓪꓴꓸ ꓠꓶꓸ ꓗꓪ ꓓꓵꓽ ꓙꓽ ꓛꓵꓸ ꓥꓳ ꓟꓽ ꓥ꓿ ꓕꓲ ꓫꓵꓽ ꓡꓰ ꓕꓲ ꓫꓵꓽ ꓗꓪ ꓕꓱ ꓡꓱ ꓕꓳ ꓶ ꓚꓳꓹ ꓐꓳˍ ꓟ ꓐꓰ ꓬꓲ ꓙꓱꓽ ꓫꓬꓹ ꓟ ꓐꓰ ꓐꓲ ꓫꓬꓹ ꓟ ꓕꓱ ꓡꓱ ꓫꓵꓽ ꓔꓯ ꓠꓽ ꓬꓲ ꓓꓽ ꓬꓲ ꓳ ꓓꓳ ꓟꓯꓹ ꓔꓲ ꓪꓴ-ꓢ ꓬꓲ ꓢꓲꓽ ꓫꓬ ꓟ ꓦ ꓡꓰ ꓖꓶ ꓠꓴ ꓪꓽ ꓔꓯ ꓡꓵꓹ ꓔꓴ ꓖꓶˍ ꓟ ꓑꓶꓸ ꓓꓴ ꓕꓱ ꓡꓱ ꓖꓶ ꓠꓲꓹ ꓡꓱ ꓐ ꓡ ꓥꓳ꓿ ꓪꓴ-ꓢ ꓡꓰ ꓣꓳ ꓔꓯ ꓢꓯꓸ ꓔꓬ ꓙꓳ ꓔꓬ ꓝꓲ ꓛꓲ ꓒꓯꓹ ꓡꓯꓼ ꓒꓯꓹ ꓟꓽ ꓠ ꓟꓽ ꓐꓬ ꓡꓰ ꓝꓲ ꓠꓬꓲ ꓬꓲ ꓔꓯ ꓫꓱꓸ ꓖꓶ ꓢꓯꓸ ꓡ ꓟ ꓑꓮꓲ ꓠꓯꓸꓼ ꓗꓪ ꓕꓱ ꓡꓱ ꓟꓲꓽ ꓓꓽ ꓟ ꓕꓱ ꓡꓱ ꓘꓳ ꓣꓴ ꓟꓶ ꓡꓯꓼ ꓮꓸ ꓫꓵ ꓗꓪ ꓥ ꓟꓲ ꓧꓶꓸ ꓕꓯ ꓬꓲ ꓪꓴꓸ ꓔꓴˍ ꓟ ꓦꓬꓼ ꓠꓬꓲ ꓗꓪ ꓠꓽ ꓜꓽ ꓜꓽ ꓡꓰ ꓠꓲ ꓐꓯ ꓡꓯꓽ ꓘꓳ ꓗꓽ ꓓꓴ ꓟ ꓓꓰꓽ ꓥꓳ꓿ ꓮ ꓟꓶ ꓠꓽ ꓖꓳ ꓡꓱ ꓫꓵꓽ ꓔꓯ ꓢꓪꓸ ꓗꓽ ꓠꓬ ꓟꓴꓽ ꓗꓪ ꓐꓰ ꓟꓲ ꓠꓯꓼ ꓡꓰ ꓗꓷ ꓶ ꓡꓰ ꓓꓴ ꓟ ꓥ ꓪ꓿ ꓕꓱ ꓟ ꓪꓴ-ꓢ ꓟꓲ ꓓꓳꓽ ꓥꓳ꓿ ꓬꓴ-ꓓ ꓠꓬꓲ ꓟꓽ ꓥ꓾ ꓪꓴ-ꓢ ꓪꓴꓸ ꓠꓬꓲ ꓥꓳ꓾ ꓪꓴ-ꓢ ꓦ ꓡꓰ ꓠꓴ ꓪꓽ ꓮꓽ ꓙꓵ ꓢꓲ ꓔꓯ ꓣꓳ ꓮꓽ ꓙꓵ ꓢꓲ ꓔꓯ ꓕꓱ ꓡꓱ ꓐꓰ ꓢꓲ ꓡꓱ ꓤ ꓢꓲ ꓡꓱ ꓪꓴꓽ ꓡ ꓝꓲˍ ꓟ ꓑꓶꓸ ꓓꓴ ꓕꓱ ꓡꓰ ꓗꓽ ꓪ꓿ ꓪꓴꓸ ꓠꓬꓲ ꓠꓬꓲꓸ ꓟꓲ ꓣꓳ ꓞꓳ ꓡꓯꓸ ꓐꓴ ꓕꓱ ꓕꓲ ꓜꓴꓻ ꓟ ꓪꓴꓸ ꓕꓽ ꓣꓳ ꓑ ꓕꓬ ꓖꓼ ꓡ ꓢꓴ ꓜꓴꓻ ꓟ ꓔꓯ ꓥ ꓟꓲ ꓣꓳ ꓠꓲꓹ ꓢꓯꓼ ꓟ ꓮꓽ ꓘꓶꓹ ꓡꓯꓽ ꓫꓵ ꓒꓴ ꓗꓪ ꓡꓰ ꓝꓲ꓾ ꓬꓲ ꓢꓯꓼ ꓟ ꓩꓴ ꓗꓪ ꓡꓰ ꓝꓲ꓿ ꓮꓳ ꓟ ꓠꓽ ꓪꓴ-ꓢ ꓟꓲ ꓓꓳꓽ ꓓꓽ ꓟ ꓥ ꓪ꓿ ꓠꓬꓲꓸ ꓟꓲ ꓕꓳ ꓶ ꓬꓲ ꓪꓴꓸ ꓕꓲ ꓝꓲꓸ ꓵ ꓢꓯꓼ ꓠꓲ ꓟ-ꓕꓲ 28 ꓕꓱ ꓗꓪ 1 ꓝꓲꓸ ꓗꓪ ꓐꓰ 7 ꓝꓲꓸ ꓗꓪ ꓛꓲ ꓬꓰ-ꓢꓴ ꓢꓯꓸ ꓬꓲꓼ ꓡ ꓟ ꓠꓻ ꓦꓬꓼ ꓠꓬꓲ ꓗꓳꓸ ꓗꓷ ꓠꓬ ꓫꓵꓽ ꓠꓬꓲ ꓟ ꓬꓲ ꓪꓴꓸ ꓕꓲ ꓠꓬꓲ ꓟꓲꓽ ꓕꓯ ꓙꓵꓻ ꓡ ꓔꓬ ꓕꓯ ꓟ-ꓖ-ꓓ-ꓡꓲ ꓢꓴ ꓟ-ꓡꓲ ꓐꓰ ꓟ-ꓡꓲ ꓠꓱꓸ ꓐꓯꓼ ꓕꓲ ꓣꓳ ꓠꓬ ꓡꓱꓼ ꓜꓴ ꓗꓪ ꓔꓱꓹ ꓠꓬꓲ ꓙꓰˍ ꓡꓳ꓿ ꓖꓳ ꓕꓯ ꓠꓬꓲ ꓠꓹ ཚ ꓐꓰ ꓟꓵꓽ ꓮꓽ ꓘꓶꓹ ꓓꓵ ꓡ ꓡꓳ꓿ ꓮ ꓡꓲꓳ ꓐꓯ ꓠꓬ ꓢꓲ ꓒꓽ ꓬꓲ ꓟꓴꓽ ꓗꓪ ꓝꓲ ꓓꓴ ꓠꓬ ꓟꓴꓽ ꓗꓪ ꓗꓪ ꓐꓰ ꓬꓯꓼ ꓡ ꓢꓲ ꓡꓱꓼ ꓜꓴ ꓔꓯ ꓢꓱ ꓔ ꓟ ꓮꓸ ꓛꓵꓼ ꓥ ꓩꓴꓽ ꓗꓷ ꓢꓲ ꓠꓬꓲ ꓖꓳ ꓟ ꓕꓯꓽ ꓢꓲ ꓗꓪ ꓠꓬꓲꓸ ꓠꓸ ꓔꓬ ꓡꓳ꓿ ꓬꓲ ꓒꓬꓱꓽ ꓠꓬ ꓟꓲꓽ ꓟꓬ ꓡꓰ ꓐꓰ ꓡꓯꓼˍ ꓡꓳ꓿ ꓬꓲ ꓐꓴ ꓞꓶꓽ ꓠꓬ ꓪꓽ ꓡꓰ ꓐꓰ ꓒꓴ ꓛꓬ ꓛꓬ ꓗꓹ ꓡꓳ꓿ ꓦꓴ ꓠꓬꓹ ꓢꓴ ꓠꓬ ꓬꓲ ꓔꓯ ꓙꓳ ꓠꓬꓲ ꓞꓳ ꓫꓵꓻ ꓡꓰ ꓐꓰ ꓗꓷ ꓡꓰꓳ꓿ ꓟꓴꓽ ꓗꓪ ꓝꓲ ꓓꓴ ꓐꓴ ꓡꓰ ꓤ ꓟꓶ ꓤ ꓐꓴ ꓔꓯ ꓠꓴ ꓪꓽ ꓕꓽ ꓙꓳ꓿ ꓠꓴ ꓪꓽ ꓠꓬ ꓕꓯꓼ ꓔꓶꓸ ꓗꓷ ꓟ ꓬꓰ-ꓢꓴ ꓔꓯ ꓧꓪꓸ ꓟ ꓥꓪ ꓢꓷꓸˍ ꓡꓳ꓿ ꓬꓲ ꓠꓬ ꓕꓱ ꓗꓪ ꓟꓽ ꓔꓬꓳ꓿ ꓮ ꓡꓲꓳ ꓐꓯ ꓠꓬ ꓬꓲ ꓠꓽ ꓬꓲ ꓐꓯ ꓗꓷ ꓟ ꓡꓰ ꓐꓰ ꓢꓯꓸ ꓬꓲꓼ ꓡꓺꓳ꓿ ꓢꓲ ꓒꓽ ꓔꓯ ꓚꓳ ꓔ ꓖꓴ ꓗꓪ ꓡꓻ ꓢꓲ ꓡꓳꓸ ꓠꓬꓲ ꓐꓯˍ ꓡꓳ꓿ ꓮ ꓟꓲ ꓟꓲ ꓙꓰ ꓢꓲ ꓬꓲ ꓔꓯ ꓛꓳ ꓢꓴ ꓢꓴ ꓛꓳꓽ ꓒꓯꓹ ꓐꓴ ꓔꓯ ꓬꓲ ꓠꓬ ꓫꓵꓻ ꓗꓪ ꓐꓰ ꓢꓯꓸ ꓬꓲꓼ ꓡꓺꓳ꓿ ꓠꓬꓲ ꓠꓹ ꓖ-ꓡꓲ-ꓡꓲ ꓟꓵꓽ ꓗꓪ ꓠꓴ ꓪꓽ ꓟꓲꓽ ꓕꓯꓽ ꓢꓲ ꓙꓰˍ ꓥꓳ꓿ ꓖꓳ ꓗꓪ ꓠꓴ ꓪꓽ ꓬꓲ ꓔꓯ ꓟꓳꓻˍ ꓥꓳ ꓐꓰ ꓐꓯ ꓖꓶ ꓬꓲ꓿ ꓠꓬꓲ ꓠꓹ ꓥꓪ ꓡꓰ ꓠꓴ ꓪꓽ ꓔꓯ ꓐꓯ ꓖꓶ ꓗꓷꓳ ꓐꓰ ꓐꓯˍ ꓡꓳ꓿ ꓕꓱ ꓗꓪ ꓡꓳꓸ ꓠꓬ ꓕꓯ ꓬꓰ-ꓢꓴ ꓠꓬ ꓚꓵ ꓚꓵ ꓢꓯꓸ ꓬꓲꓼ ꓡꓺꓳ ꓐꓯˍ ꓟ ꓗꓸ ꓚꓵ ꓕꓲ ꓟ ꓥ ꓪ꓿ ꓮ ꓡꓲ ꓥ ꓟꓲ ꓚꓵ ꓚꓵ ꓐꓯ ꓥꓳ ꓐꓯ ꓠꓬ ꓬꓲ ꓡꓲꓽ ꓐꓯ ꓥꓳ ꓐꓯ ꓠꓬ ꓫꓸ ꓠꓯ ꓠꓬ ꓢꓯꓸ ꓬꓲꓼ ꓡ ꓟ ꓟꓸ ꓟꓲ ꓚ ꓠ ꓔ ꓥꓳ꓿ ꓠꓬꓲꓸ ꓟꓲ ꓠꓯ ꓠꓯ ꓬꓲ ꓫꓸ ꓙꓵˍ ꓟ ꓟꓸ ꓟꓲ ꓚ ꓠ ꓔ ꓥꓳ꓿ ꓖꓳ ꓡꓱ ꓥ ꓟꓲ ꓕꓱ ꓟ ꓠꓬ ꓫꓸ ꓙꓵˍ ꓟ ꓡꓰ ꓙꓳ ꓢꓯꓸ ꓬꓲꓼ ꓡ ꓟ ꓡꓰ ꓙꓳ ꓔꓲ ꓫꓳꓹ ꓔꓲ ꓐꓯꓼ ꓗꓷ ꓡꓰ ꓪ꓿ ꓟꓸ ꓟꓲ ꓪꓴꓸ ꓓꓴ ꓠꓬ ꓬꓳ-ꓠ ꓢꓷꓸ ꓡꓰ ꓓꓴ ꓔꓯ ꓟꓳꓸ ꓙ ꓡꓯꓽ ꓘꓳ ꓙꓰˍ ꓥ꓿ ꓟ-ꓕꓲ 12 ꓕꓱ 40 ꓝꓲꓸ ꓗꓪ ꓬꓳ-ꓠ ꓢꓷꓸ ꓡꓰ ꓓꓴ 12 ꓕꓱ 40 ꓝꓲꓸ 39 ꓗꓪ ꓙꓳ ꓐꓯ ꓠꓲ꓿ ꓖꓳ ꓡꓱ ꓥ ꓟꓲ ꓬꓲ ꓡꓰ ꓬꓲ ꓪꓽ ꓔꓯ ꓒꓳꓹ ꓖꓶ ꓢꓲ ꓥꓶˍ ꓟ ꓐꓰ ꓦꓬꓼ ꓛꓳꓽ ꓧꓪˍ ꓟ ꓕꓲ ꓣꓳ ꓢꓴ ꓠꓬ ꓢꓷꓸ ꓡꓰ ꓓꓴ ꓔꓯ ꓧꓪꓹ ꓡꓳ꓿ ꓖꓳ ꓡꓱ ꓥ ꓟꓲ ꓟꓷꓽ ꓠꓷꓹ ꓝꓸ ꓒ ꓬꓳ-ꓠ ꓢꓷꓸ ꓡꓰ ꓓꓴ ꓟꓽ ꓥ ꓠꓬ ꓢꓷꓸ ꓡꓰ ꓓꓴ ꓟꓽ ꓖꓶ꓿ ꓬꓳ-ꓠ ꓠꓬ ꓥꓪꓸ ꓓꓽ ꓟ ꓦꓰꓼ ꓛꓵꓼ ꓠꓯꓸꓼ ꓗꓪ ꓢ ꓦꓬꓼ ꓢ ꓠꓬꓲ ꓔꓬ ꓗꓷ ꓟ ꓡꓰ ꓐꓰ ꓡ ꓞꓳ ꓮꓸ ꓐꓲˍ ꓟꓲ ꓟꓲ ꓠꓯ ꓠꓲꓹ ꓟ ꓗꓪ ꓢ ꓦꓬꓼ ꓢ ꓠꓬꓲ ꓔꓬ ꓥꓳ꓿ ꓠꓬꓲꓸ ꓟꓲ ꓣꓳ ꓕꓱ ꓕꓲ ꓟꓶꓼ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓣꓳ-ꓠ ꓢꓷꓸ ꓡꓰ ꓓꓴ ꓥ ꓪ꓿ ꓣꓳ-ꓠ ꓢꓷꓸ ꓡꓰ ꓓꓴ ꓟꓽ ꓥ ꓠꓬ ꓠꓴ ꓪꓽ ꓔꓯ ꓟꓽ ꓖꓶ ꓐꓰ ꓢꓷꓸ ꓡꓰ ꓓꓴ ꓓꓰꓽ ꓢꓴ ꓔꓯ ꓕꓱ ꓡꓱ ꓐꓯ ꓐꓷ꓿ ꓖꓳ ꓡꓱ ꓥ ꓟ ꓑꓶꓸ ꓓꓴ ꓣꓳ-ꓠ ꓮꓸ ꓫꓵ ꓢꓷꓸ ꓡꓰ ꓓꓴ ꓥ ꓡ ꓐꓯˍ ꓟ ꓗꓪ ꓐꓰ ꓡꓯꓼ ꓫꓵ ꓙ ꓡꓯꓽ ꓘꓳ ꓙꓰ ꓓꓴ ꓥ ꓪ꓿ ꓬꓲ ꓪꓴꓸ ꓕꓲ ꓟ ꓣꓳ-ꓠ ꓠꓬ ꓣꓳ-ꓒ ꓡꓳ ꓒꓱ ꓗꓪ ꓬꓯꓼ ꓙꓰˍ ꓡꓳ꓿ ꓚꓽ ꓚꓽ ꓐꓯ ꓠꓬ ꓣꓳ-ꓠ ꓠꓬ ꓟꓸ ꓟꓽ ꓠ ꓢꓲ ꓠꓲ ꓠꓲ-ꓠꓲ-ꓪꓰ ꓗꓪ ꓙꓰ ꓐꓯ ꓥ ꓟꓲ ꓟꓽ ꓙꓰ ꓢꓲ ꓠꓲ ꓕ ꓫꓱ ꓫꓵꓽ ꓗꓪ ꓙꓰ ꓠꓹ ꓟ ꓐꓱ ꓣꓳ-ꓒ ꓡꓳ ꓒꓱ ꓗꓪ ꓬꓯꓼ ꓙꓳ ꓙꓳ꓿ ꓖꓳ ꓗꓪ ꓬꓯꓼ ꓡꓰ ꓣꓳ-ꓒ ꓡꓳ ꓒꓱ ꓗꓪ ꓬꓯꓼ ꓡꓰ ꓪ ꓐꓰ ꓣꓳ-ꓠ ꯊꓳ ꓶ 1 ꓕꓱ 3 ꓝꓲꓸ ꓗꓪ ꓐꓳ ꓔ ꓡꓳ꓿ ꓟꓸ ꓟꓽ ꓠꓸ ꓟ ꓡ ꓞꓳ ꓠꓬ ꓬꓯꓼ ꓙꓰ ꓓꓴˍ ꓓꓰꓽ ꓥꓳ꓿ ꓮꓽ ꓠꓱ ꓮꓸ ꓓꓯꓹ ꓐꓰ ꓲ ꓪꓽ ꓥ ꓟꓲ ꓪꓴ-ꓢ ꓔꓯ ꓟꓸ ꓟꓽ ꓠ ꓐꓱ ꓔꓱꓹ ꓦꓲ ꓗꓪ ꓟ ꓕꓽ ꓜꓽ ꓢꓲꓽ ꓥ ꓟꓸ ꓦ ꓥ ꓟꓲ ꓟꓴꓽ ꓜꓽ ꓟꓴꓽ ꓜꓽ ꓕꓳ ꓶ ꓪ꓿ ꓖꓳ ꓡꓱ ꓥ ꓟ ꓑꓶꓸ ꓓꓴ ꓙꓳ ꓢ ꓟ ꓬꓲ ꓓꓰꓽ ꓐꓱ ꓗꓪ ꓐꓰ ꓬꓯꓼ ꓡ ꓢꓲ ꓠꓲ ꓛꓳꓽ ꓑꓴ ꓛꓳꓽ ꓟꓴꓽ ꓣꓱꓽ ꓡ ꓟ ꓟꓲ ꓠꓯ ꓗꓪ ꓫꓸ ꓙꓵˍ ꓟ ꓠꓻ ꓓꓴ ꓒꓬꓽ ꓓꓴ ꓙꓳˍ ꓟ ꓠꓴ ꓔꓯ ꓠꓬ ꓠꓱꓸ ꓦꓱꓽ ꓗꓪ ꓐꓰ ꓚꓰꓼ ꓔ ꓠꓬ ꓠꓱꓸ ꓦꓱꓽ ꓗꓪ ꓚꓱꓹ ꓙꓰ ꓠ ꓗꓹ ꓥꓳ ꓐꓯˍ ꓟ ꓕꓲ ꓛꓲ ꓪ꓿ ꓮꓸ ꓓꓯꓽ ꓟꓲ ꓬꓯꓼ ꓡꓳ꓾ ꓣꓳ-ꓠ ꓟꓲ ꓬꓯꓼ ꓡꓳ꓿ ꓬꓯꓼ ꓙꓰ ꓐꓯ ꓕꓽ ꓠꓯ ꓬꓯꓼ ꓡ ꓬꓯꓼ ꓡ ꓓꓴ ꓟ ꓠꓽ ꓗꓹ ꓛꓲ ꓫꓵꓽ ꓠꓽ ꓕꓲ ꓫꓵꓹ ꓟꓽ ꓙꓳˍ ꓟ ꓓꓯ ꓖꓰ ꓓꓯ ꓖꓰ ꓓꓯ ꓖꓰˍ ꓟ ꓠꓽ ꓠꓲ ꓧꓪꓸ ꓡꓰ ꓚꓱꓹ꓿ ꓖꓳ ꓡꓱ ꓥ ꓟꓲ ꓚꓳ ꓑꓳꓸ ꓞꓰꓻ ꓬꓯꓼ ꓡ ꓟ ꓠꓬ ꓫꓴ ꓡꓰ ꓚꓱꓹ ꓥ ꓐꓷ꓿ ꓮꓸ ꓓꓯꓽ ꓡꓰ ꓫꓴ ꓡꓰ ꓖꓳ ꓟ ꓡꓰ ꓐꓰ ꓬꓰ-ꓢꓴ ꓙꓲ-ꓢꓴ ꓥ ꓟꓲ ꓬꓳ-ꓦ ꓕꓳ ꓶ 1 ꓕꓱ 14 ꓝꓲꓸ ꓗꓪ ꓡꓳꓸ ꓠꓬ ꓕꓯ ꓐꓯ ꓘꓶꓽ ꓠꓬ ꓧꓪꓽ ꓖꓳ ꓓꓱ ꓒꓬꓱꓼ ꓡꓳ ꓙꓳ꓿ ꓬꓰ-ꓢꓴ ꓠꓬ ꓐꓯ ꓘꓶꓽ ꓥ ꓡꓳ꓿ ꓙꓳˍ ꓟ ꓥ ꓕ ꓑꓳꓸ ꓔꓯ ꓚꓰꓼ ꓢꓴ ꓐꓯ ꓘꓶꓽ ꓪꓴ-ꓢ ꓐꓯ ꓘꓶꓽ ꓥ ꓡꓳ꓿ ꓖꓳ ꓡꓱ ꓥ ꓟꓲ ꓬꓲ ꓠꓬ ꓟ-ꓡꓲ ꓖꓳ ꓓꓱ ꓗꓪ ꓧꓪꓽ ꓖꓪꓽ ꓡ ꓢꓲ ꓠꓲ ꓬꓯꓼ ꓡꓳ꓿ ꓟꓴꓽ ꓗꓪ ꓗꓪ ꓐꓰ ꓚꓳ ꓑꓳꓸ ꓬꓯꓼ ꓡ ꓪ꓿ ꓠꓴ ꓪꓽ ꓣꓳ ꓬꓲꓻ ꓡꓴꓽ ꓐꓱ ꓗꓪ ꓔꓲꓹ ꓫꓵˍ ꓢꓴ ꓮꓸ ꓙꓬ ꓢꓸ ꓟꓽ ꓗꓴꓸ ꓔ ꓢꓴ ꓑꓵꓽ ꓡꓵꓽ ꓑꓵꓽ ꓡꓵꓽ ꓔꓲꓹ ꓫꓵˍ ꓕꓽ ꓮꓸ ꓙꓬ ꓟꓽ ꓒ ꓒ ꓬꓲ ꓔꓯ ꓚꓱꓹ ꓙ ꓠꓹ ꓟ ꓠꓴ ꓬꓰ ꓠꓸ ꓡ꓿ ꓬꓰ ꓟꓽ ꓠ꓿ ꓮ ꓡꓲ ꓖꓶ ꓣꓳ ꓖꓶ ꓚꓳ ꓑꓳꓸ ꓮꓸ ꓙꓬ ꓘꓴꓽ ꓔꓲ ꓬꓯꓼ ꓬꓰ ꓠ ꓔ ꓥꓳ꓿ ꓖꓳ ꓡꓱ ꓬꓯꓼ ꓕꓽ ꓢꓲ ꓠꓲ ꓚꓱꓹ ꓐ ꓡ ꓟ ꓡꓰ ꓐꓰ ꓟꓲ ꓠꓯ ꓞꓳ ꓤ ꓐꓴ ꓠꓬ ꓬꓯꓼ ꓬꓰ ꓖꓴ ꓟꓸ ꓟꓽ ꓠ ꓟ ꓑꓶꓸ ꓓꓴ ꓝꓴꓲ ꓠꓯꓸꓼ ꓗꓪ ꓣꓳ-ꓟ 7 ꓕꓱ 24 25 ꓝꓲꓸ ꓗꓪ ꓡꓳꓸ ꓠꓬ ꓕꓯ ꓫꓵꓻˍ ꓟ ꓫꓵꓻ ꓟꓳ ꓟ ꓕꓱ ꓡꓰ ꓞꓳ ꓠꓷꓼ ꓦ ꓙꓳ꓿ ꓣꓳ ꓠꓽ ꓪꓴꓸ ꓫꓵꓽ ꓔꓯ ꓟꓳꓻ ꓖꓶ ꓟꓽ ꓟꓳꓻ ꓝꓳ ꓫꓬꓼ ꓠꓲ ꓙꓲ ꓖꓶ ꓙꓲ ꓟꓽ ꓐ ꓡ꓿ ꓣꓳ ꓟ ꓦꓬꓼ ꓠꓬꓲ ꓗꓪ ꓮꓸ ꓓꓲꓽ ꓝꓴꓲ ꓙꓳ ꓢꓴ ꓔꓯ ꓠꓬ ꓧꓳ ꓛꓲ ꓠꓲ ꓗꓪ ꓚꓳ ꓞꓳ ꓫꓵꓻ ꓡꓯꓼ ꓒꓯꓹ ꓟ ꓗꓪ ꓞꓳ ꓔꓲ ꓗꓪ ꓞꓳ ꓠꓷꓼ ꓦ ꓕꓲ ꓛꓳ ꓞꓳ ꓠꓷꓼ ꓦ ꓕꓲ ꓡꓰ ꓢꓯꓸ ꓢꓯꓸ ꓟ ꓔꓯ ꓞꓳ ꓠꓷꓼ ꓦ ꓢꓲ ꓙꓳ ꓡꓳ ꓘꓴꓽ ꓡꓳ ꓐꓽ ꓟꓶꓽ ꓞ ꓟꓶꓽ ꓞ ꓥꓳꓸ ꓞ ꓠꓬ ꓝꓲ ꓟꓶꓽ ꓦ ꓦ ꓠꓬ ꓦ ꓠꓬ ꓝꓲ ꓬꓲ ꓜꓻ ꓟꓽ ꓖꓶ ꓜꓽ ꓮꓸ ꓙꓬ ꓟꓽ ꓖꓶ ꓓꓳ ꓡꓱꓸ ꓡꓱ ꓟꓽ ꓠ ꓧꓳ ꓛꓲ ꓠꓲ ꓟ ꓠꓲ ꓓꓶꓸ ꓗꓳ ꓓꓱꓽ ꓞꓳ ꓠꓷꓼ ꓦꓳ ꓤ ꓠꓲ ꓢꓯꓸ ꓔ ꓢꓴ ꓟ ꓔꓯ ꓖꓳ ꓡꓱ ꓬꓲꓼ ꓦ ꓥ ꓐꓯꓳ ꓡꓰ ꓗꓹ꓿ ꓣꓳ ꓟ 7 ꓕꓱ 24 25 ꓝꓲ ꓗꓪ ꓟꓲ ꓠꓯ ꓞꓳ ꓤ ꓔꓯ ꓠꓬ ꓢ-ꓓꓯ ꓡꓰ ꓞꓳꓹ ꓟꓶ ꓡꓰ ꓫꓵꓽ꓿ ꓮꓸ ꓓꓯ ꓟꓽ ꓠ ꓡꓳꓸ ꓦ ꓑꓶꓸ ꓓꓴ ꓢ-ꓓꓯ ꓛꓳ ꓑꓸ ꓗꓷ ꓡꓰ ꓠꓬ ꓢ-ꓓꓯ ꓡꓰ ꓫꓵꓻ ꓟ ꓞꓳ ꓚ ꓞꓳ ꓕꓲ ꓡꓳ꓿ ꓡꓲ ꓖꓶ ꓟꓽ ꓓ ꓪ ꓛꓬꓼ ꓟꓵꓽ ꓗꓪ ꓕꓲ ꓞꓲꓼ ꓕꓲ ꓑ ꓬꓲ ꓐꓰ ꓕꓲ ꓪꓺꓼ ꓔꓬ ꓠꓽ ꓟ ꓐꓱ ꓢ-ꓓꓯ ꓐꓰ ꓕꓲ ꓪꓺꓼ ꓔꓬ ꓠꓽ ꓟ ꓫꓵꓻ ꓟ ꓞꓳ ꓚ ꓞꓳ ꓗꓷꓳ꓿ ꓕꓱ ꓟ ꓔꓯ ꓮꓽ ꓟ ꓒꓶꓻ ꓐ ꓡ꓿ ꓧꓳ ꓛꓲ ꓠꓲ ꓞꓳ ꓡ ꓕꓽ ꓚꓲ ꓛꓬ ꓠꓲ ꓒꓶꓻ ꓠꓯꓸ ꓒꓶꓻ ꓟꓽ ꓠ ꓮ ꓠꓬ ꓤ ꓘꓹ ꓡꓰ ꓮꓽ ꓔꓳ ꓤ ꓘꓹ ꓥꓳ꓿ ꓬꓲ ꓒꓶꓻ ꓢꓴ ꓟꓽ ꓥ ꓢꓳ ꓕꓴꓽ ꓒꓲꓼ ꓢꓴ ꓟꓽ ꓥ ꓡ ꓟꓽ ꓡ ꓕꓽ ꓠꓽ ꓒꓶꓻ ꓟꓽ ꓓ ꓐ꓿ ꓖꓳ ꓟ ꓡꓰ ꓐꓰ ꓬꓰ-ꓢꓴ ꓙꓲ-ꓢꓴ ꓠꓬ ꓟꓲ ꓠꓯ ꓞꓳ ꓤ ꓣꓳꓽ ꓙꓵꓻ ꓢꓴ ꓟ ꓠꓬ ꓙꓳ ꓞꓰꓻ ꓬꓯꓼ ꓡꓰ ꓢꓲ ꓮꓸ ꓓꓯ ꓗꓪ ꓐꓰ ꓬꓳ-ꓠ ꓚꓳ ꓑꓳ ꓬꓳ-ꓒ ꓗꓪ ꓞꓰꓻ ꓡ ꓟ ꓡꓰ ꓐꓰ ꓮꓸ ꓓꓯ ꓐꓴ ꓬꓳ-ꓢ-ꓟ ꓬꓲ ꓓꓰꓽ ꓐꓱ ꓗꓪ ꓐꓰ ꓞꓰꓻ ꓡ ꓟ ꓡꓰ ꓐꓰ ꓞꓰꓻ ꓡ ꓖꓴ ꓪ꓿ ꓖꓳ ꓟ ꓔꓯ ꓚꓬꓴ ꓠꓹ ꓟ ꓣꓳ ꓚꓬꓴ ꓢꓲ ꓒꓽ ꓠꓬ ꓬꓲ ꓟꓲ ꓣꓳ ꓡꓰ ꓐꓰ ꓠꓽ ꓗꓴꓸ ꓫꓵꓽ ꓗꓴꓸ ꓗꓳ ꓓꓱꓽ ꓟ ꓖꓪꓽ ꓡ ꓢꓲ ꓠꓲ ꓣꓳ ꓔꓯ ꓚꓬꓴ ꓙ ꓡꓳ꓿ ꓖꓳ ꓠꓬꓲ ꓬꓰ-ꓢꓴ ꓙꓲ-ꓢꓴ ꓗꓪ ꓐꓰ ꓫꓵꓻ ꓟ ꓫꓵꓻ ꓟꓳ ꓞꓳꓹ ꓔ ꓟ ꓕꓱ ꓟ ꓔꓯ ꓒꓶꓻ ꓗꓷ ꓪ ꓐꓰ ꓣꓳ ꓟ 7 ꓕꓱ 24 25 ꓝꓲ ꓗꓪ ꓐꓳˍ ꓟ ꓠꓬ ꓣꓳ ꓟ ꓡ ꓞꓳ ꓟꓸ ꓙꓽ ꓡꓰ ꓠꓬ ꓫꓵꓻ ꓟꓳ ꓞꓳꓹ ꓡꓰ ꓥ ꓟ ꓑꓶꓸ ꓓꓴ ꓣꓳ ꓟ ꓕꓳ ꓶ ꓐꓳ ꓖꓶ ꓕꓯ ꓳꓸ ꓪꓽ ꓔꓯ ꓙ ꓜꓲ ꓠꓹ ꓟ ꓐꓱ ꓕꓱ ꓡꓱ ꓐꓳˍ ꓐꓷ ꓐꓰ ꓬꓲ ꓪꓴꓸ ꓕꓲ ꓘꓶꓽ ꓕꓱ ꓟ ꓥ ꓪ꓿ ꓬꓳ-ꓠ ꓢꓷꓸ ꓡꓰ ꓓꓴ ꓡꓲ ꓗꓪ ꓔꓬ ꓢꓴ ꓙꓳ ꓫꓸ ꓔꓬ ꓫꓸ ꓔꓬ꓿ ꓬꓳ-ꓠ ꓠꓬ ꓬꓳ-ꓒ ꓡꓳ ꓒꓱ ꓗꓪ ꓐꓰ ꓡꓲ ꓗꓪ ꓜꓶꓽ ꓬꓰ ꓕꓯ ꓕꓳ ꓥꓳꓽ ꓟꓲꓽ ꓦꓲ ꓙꓰ ꓡꓳ꓿ ꓬꓲꓻ ꓡꓯꓼ ꓟꓲ ꓓꓽ ꓟ ꓔꓴ ꓡꓳ꓿ ꓮ ꓡꓲ ꓬꓰ ꓟꓽ ꓠ ꓬꓳ-ꓠ ꓕꓳ ꓶ 1 ꓕꓱ 4 ꓝꓲ ꓗꓪ ꓐꓳ ꓔ ꓡꓳ꓿ ꓮ ꓡꓲ ꓢꓪꓸ ꓒ ꓓꓶꓽ ꓟꓽ ꓠ ꓖꓴꓽ ꓙꓴꓽ ꓥ ꓕ ꓑꓳꓸ ꓡꓳ ꓩꓴ ꓖꓴ꓾ ꓚꓲ ꓛꓬ ꓢꓯꓼ ꓟꓬ ꓚꓷꓹ ꓠꓹ ꓟ ꓮꓸ ꓫꓵ ꓫꓪ ꓧꓶꓽ ꓟꓶ ꓠꓴ ꓪꓽ ꓙꓵ ꓶꓹ ꓩꓴ ꓖꓴ꓿ ꓖꓳ ꓡꓱ ꓥ ꓟꓲ ꓬꓲꓻ ꓧꓪꓸ ꓓꓽ ꓟ ꓓꓶꓽ ꓡ ꓟ ꓬꓲꓻ ꓙꓬ ꓓꓶꓽ ꓡ ꓟ ꓠꓬ ꓟꓽ ꓠꓽ ꓡꓰ ꓙꓳ ꓥꓳ꓿ ꓬꓲ ꓚꓰꓹ ꓪꓴꓸ 3 ꓕꓱ 4 ꓝꓲꓸ ꓗꓪ ꓟꓲ ꓠꓯ ꓞꓳ ꓤ ꓐꓴ ꓠꓬ ꓟꓸ ꓟꓽ ꓠ ꓟ ꓑꓶꓸ ꓓꓴ ꓝꓴꓲ ꓠꓯꓸꓼ ꓗꓪ ꓞꓰꓻ ꓓꓵꓽ ꓡꓰ ꓪ꓿ ꓖꓳ ꓠꓬꓲ ꓕꓲ ꓜꓶꓻ ꓗꓸ ꓠꓯꓸ ꓕꓲ ꓜꓶꓻ ꓟꓸ ꓟꓲ ꓚ ꓒ 8 ꓕꓱ 8 ꓝꓲꓸ ꓗꓪ ꓐꓯˍ ꓟ ꓡꓰ ꓐꓰ ꓟꓲ ꓠꓯ ꓞꓳ ꓤ ꓐꓴ ꓠꓬ ꓫꓵꓻˍ ꓟ ꓟꓯꓼ ꓘꓶꓽ ꓔꓯ ꓓꓶꓽ ꓧꓪꓸ ꓐ ꓡ ꓢꓴ ꓕꓲ ꓣꓳˍ ꓟꓲ ꓟꓽ ꓙꓳ꓿ ꓮꓽ ꓙꓵ ꓡꓱꓸꓼ ꓠꓬ ꓫꓴ ꓡꓰ ꓢꓴˍ ꓓꓰꓽ ꓥ ꓪ꓿ ꓖꓳ ꓡꓱ ꓥ ꓟ ꓑꓶꓸ ꓓꓴ ꓮ ꓠꓬ ꓐꓲꓻˍ ꓟꓲ ꓮ ꓠꓬ ꓜꓽ ꓘꓹ ꓔ ꓟꓲ ꓒꓴ ꓮ ꓠꓬ ꓙꓳˍ ꓟꓲ ꓮ ꓟꓬ ꓓꓻˍ ꓟꓲ ꓙꓵꓽ ꓪ ꓮ ꓟꓬ ꓙꓳˍ ꓟꓲ ꓧꓪꓽ ꓒꓴˍ ꓟꓲ ꓧꓪꓽ ꓠꓯꓸˍ ꓟꓲ ꓥ ꓟꓽ ꓫꓵ ꓐꓯ ꓢꓴ ꓠꓽ ꓕꓲ ꓟ ꓡꓰ ꓟꓽ ꓙꓳ꓿ ꓮꓽ ꓙꓵ ꓡꓱꓸꓼ ꓠꓬ ꓫꓵꓻ ꓠ ꓗꓷ ꓡꓰ ꓪ꓿ ꓕꓱ ꓟ ꓠꓬ ꓮꓸ ꓓꓯꓽ ꓗꓪ ꓐꓰ ꓬꓯꓼ ꓡ ꓟ ꓑꓶꓸ ꓓꓴ ꓫꓵꓻ ꓠ ꓗꓷ ꓡꓰ ꓓꓴ ꓟ ꓥ ꓪ ꓐꓯˍ ꓟ ꓡꓲ ꓠꓯꓸꓼ ꓗꓪ ꓔꓬ ꓢꓴ ꓙꓳ ꓫꓸ ꓔꓬ ꓫꓸ ꓠ ꓗꓷ ꓡꓰ ꓪ꓿ ꓖꓳ ꓕꓯ ꓬꓳ-ꓠ ꓔꓯ ꓐꓯ ꓪ꓿ ꓢ ꓞꓱ ꓢꓱ ꓠꓬ ꓬꓳ-ꓠ ꓔꓯ ꓟꓶ ꓡꓺꓳ꓿ ꓦꓰ ꓬꓳ-ꓠ ꓠꓴ ꓮꓸ ꓫꓵ ꓪꓴꓸ ꓠꓬꓲ ꓥ ꓡ ꓐꓯ ꓕꓯ ꓥ ꓑꓶꓸ ꓓꓴ ꓥꓳ꓿ ꓬꓳ-ꓠ ꓠꓲ ꓕꓱ ꓡꓱ ꓐꓯ ꓡ ꓪ꓿ ꓥ ꓔꓯ ꓛꓵꓽ ꓞꓰꓻ ꓩꓴ ꓡꓯ꓾ ꓬꓲꓻ ꓡꓴꓽ ꓐꓱꓻ ꓗꓪ ꓛꓵꓽ ꓞꓰꓻ ꓩꓴ ꓡꓯ꓾ ꓕꓳ ꓖꓳ ꓟꓲꓽ ꓦꓲ ꓠꓬ ꓠꓽ ꓡꓰˍ ꓥꓳ ꓐꓯ ꓕꓯ ꓡꓲ ꓗꓪ ꓔꓬ ꓢꓴ ꓠꓬ ꓪꓽ ꓘꓴ ꓢꓲ ꓠꓲ ꓬꓳ-ꓠ ꓔꓯ ꓛꓵꓽ ꓢꓲ ꓙꓪ ꓡꓳ ꓩꓴ ꓡ ꓪ꓿ ꓬꓲꓻ ꓡꓴꓽ ꓐꓱꓻ ꓗꓪ ꓡꓳ ꓩꓴ ꓡ ꓕꓽ ꓪꓴ-ꓢ ꓠꓲ ꓥꓪ ꓟ ꓕꓱ ꓡꓱ ꓙꓽ ꓖꓶ ꓔ ꓢꓲ ꓠꓲ ꓖꓳ ꓗꓪ ꓖꓱ ꓓꓵꓽ ꓡꓰ ꓝꓳ ꓐꓰ ꓢꓷ ꓪꓽ ꓓꓻ ꓡꓳ꓿ ꓬꓳ-ꓠ ꓔꓯ ꓖꓳ ꓡꓱ ꓡꓳ ꓩꓴ ꓗꓸ ꓠꓯꓸ ꓡꓲ ꓗꓪ ꓔꓬ ꓢꓴ ꓠꓬ ꓢꓲ ꓡꓲ ꓐꓰ ꓗꓷ ꓡꓰꓳ꓿ ꓮꓸ ꓫꓵ ꓪꓴꓸ ꓠꓬꓲ ꓥ ꓡ꓿ ꓡꓲ ꓗꓪ ꓔꓬ ꓢꓴ ꓬꓲ ꓛꓲ ꓟ ꓠꓽ ꓠꓲ ꓬꓳ-ꓠ ꓫꓵꓻˍ ꓟ ꓡꓰ ꓐꓰ ꓞꓳ ꓜꓯꓼ ꓪ꓿ ꓬꓳ-ꓠ ꓟꓽ ꓪꓴꓸ ꓗꓪ ꓟꓽ ꓡꓳ ꓩꓴ ꓟꓽ ꓫꓵ ꓚꓰꓼ ꓥꓳ ꓐꓯ ꓠꓬ ꓮꓽ ꓙꓵ ꓕꓲ ꓡꓲ ꓡꓱꓸꓼ ꓐꓬ ꓡꓰ ꓓꓴˍ ꓓꓰꓽ ꓥ ꓪ꓿ ꓣꓳ ꓚꓱꓹ ꓢꓲ ꓒꓽ ꓬꓰ-ꓢꓴ ꓙꓲ-ꓢꓴ ꓥ ꓟꓲ ꓟꓲ ꓠꓯ ꓞꓳ ꓤ ꓙꓵ ꓠꓬ ꓛꓬꓽ ꓟꓵˍ ꓔꓳꓸ ꓗꓪ ꓟꓶꓽ ꓬꓰ ꓠ ꓗꓹ ꓟ ꓔꓯ ꓟꓳꓸ ꓬꓰ-ꓢꓴ ꓬꓲ ꓕꓲ ꓣꓳ ꓡꓯꓼ ꓐꓳ ꓔꓶꓸ ꓓꓴ ꓗꓪ ꓡ ꓢꓲ ꓠꓲ ꓣꓳ ꓐꓱ ꓶ ꓢꓯꓼ ꓟꓬ ꓖꓶ ꓡ꓾ ꓣꓳ ꓐꓱ ꓶ ꓫꓵꓻ ꓙ ꓡ ꓟ ꓠꓬ ꓣꓳ ꓔꓯ ꓚꓱꓹ ꓟꓶ ꓠꓹ ꓟ꓾ ꓡꓲ ꓗꓪ ꓔꓬ ꓢꓴ ꓡꓲ ꓖꓰ ꓠꓹ ꓟ꓾ ꓟꓲ ꓠꓯ ꓞꓳ ꓤ ꓐꓴ ꓬꓲ ꓔꓯ ꓙꓲ-ꓢꓴ ꓐꓴ ꓕꓲ ꓞꓲꓼ ꓕꓲ ꓑ ꓛꓬꓽ ꓟꓵꓽ ꓗꓪ ꓐꓰ ꓡꓲ ꓖꓰ ꓢꓲ ꓠꓲ ꓟꓴꓽ ꓗꓪ ꓫꓵꓽ ꓟꓲ ꓠꓯ ꓫꓵꓽ ꓗꓪ ꓔꓬ ꓙꓰ ꓠꓹ ꓟ ꓐꓱ ꓶ ꓟ ꓬꓲ ꓔꓯ ꓓꓴ ꓐꓯ ꓠꓽ ꓕꓱ ꓡꓱ ꓥ ꓐꓷ ꓐꓯˍ ꓟ ꓔꓯ ꓟꓳꓸ ꓢꓷ ꓪ ꓓꓻˍ ꓡꓳ꓿ ꓥ ꓪ ꓥꓪꓸ ꓪꓴꓻ ꓑꓳ ꓗꓪ ꓬꓳ-ꓠ ꓕꓳ ꓶ 1 ꓕꓱ 17 ꓝꓲꓹ ꓗꓪ ꓡꓳ ꓠꓬ ꓕꓯ ꓥꓪꓸ ꓪꓴꓻ ꓑꓳ ꓗꓪ ꓢ ꓦꓬꓼ ꓢ ꓠꓬꓲ ꓓꓯꓹ ꓪ꓿ ꓢ ꓦꓬꓼ ꓢ ꓠꓬꓲ ꓓꓯꓹ ꓗꓷ ꓠꓽ ꓮ ꓡ ꓞꓳ ꓤ ꓓꓵꓽ ꓙ ꓚꓱꓹ ꓥꓳ ꓐꓯ ꓠꓬ ꓕꓱ ꓟ ꓒꓬꓱꓼ ꓡ ꓟꓽ ꓓ꓿ ꓥꓪ ꓪꓴꓽ ꓑꓳ ꓞꓰꓻ ꓛꓲ ꓬꓲꓻ ꓡꓴꓽ ꓐꓱ ꓗꓪ ꓔꓵꓸ ꓓꓰꓽ ꓖꓼ ꓠꓲ ꓗꓴꓷꓼ ꓗꓴꓷꓼ ꓫꓵꓻ ꓓꓴ ꓟ ꓕꓲ ꓥꓳ ꓡꓯ꓿ ꓖꓳ ꓡꓱ ꓥ ꓟꓲ ꓥꓪ ꓪꓴꓽ ꓑꓳ ꓗꓪ ꓕꓲ ꓧꓪꓹ ꓖꓱ ꓡꓱ ꓤ ꓖꓱ ꓡꓱ ꓫꓸ ꓙꓵ ꓠꓬꓹ ꓓꓴ ꓟ ꓠꓴ ꓢꓪꓸ ꓠꓬꓲ ꓪꓴ-ꓢ ꓠꓬ ꓢꓯꓼ ꓟꓬ ꓬꓲ ꓚꓰ ꓥ ꓟ ꓑꓶꓸ ꓓꓴ ꓠꓴ ꓕꓽ ꓫꓵ ꓐꓯ ꓔ ꓕꓽ ꓠꓬ ꓮ ꓠꓬ ꓫꓸ ꓙꓵ ꓡꓰ ꓟꓽ ꓫꓵ ꓡ꓿ ꓛꓬꓼ ꓟꓵˍ ꓔꓳꓸ ꓗꓪ ꓥ ꓟꓲ ꓮ ꓠꓬ ꓫꓸ ꓙꓵ ꓡꓰ ꓟꓽ ꓫꓵ ꓡ ꓟ ꓫꓵꓻ ꓟꓽ ꓠ ꓬꓲ ꓥꓳ ꓢꓯ꓾ ꓫꓵꓻ ꓓꓴ ꓟ ꓟꓽ ꓙꓳ ꓥꓳ ꓢꓯ꓿ ꓖꓳ ꓡꓱ ꓠꓬꓲ ꓥꓪ ꓪꓴꓽ ꓑꓳ ꓗꓪ ꓢ ꓦꓬꓼ ꓢ ꓠꓬꓲ ꓫꓸ ꓓꓴ ꓝꓴꓲ ꓬꓲꓹ ꓬꓲ ꓟꓽ ꓘꓴ ꓕꓽ ꓢꓲ ꓠꓲ ꓙꓳ ꓥꓪ ꓟ ꓠꓲ ꓟꓲ ꓙꓳ ꓗꓪ ꓒꓲꓼ ꓓꓳ ꓩꓴ ꓡꓺꓳ ꓐꓰ ꓢꓷ ꓪꓽ ꓓ ꓥ꓿ ꓠꓬꓲ ꓟꓲ 1 ꓒꓲ-ꓕꓱ ꯊꓳ ꓶ 3 ꓕꓱ 19 ꓝꓲꓸ ꓗꓪ ꓡꓳꓸ ꓠꓬ ꓕꓯ ꓬꓰ-ꓢꓴ ꓙꓲ-ꓢꓴ ꓠꓬ ꓦꓻ ꓗꓳ ꓓꓱ ꓕꓱ ꓟ ꓗꓪ ꓐꓰ ꓟꓸ ꓟꓲ ꓟꓵꓽ ꓗꓪ ꓔꓬ ꓟ ꓔꓯ ꓬꓲ ꓓꓳꓽ ꓐꓯ ꓖꓶ ꓙꓰˍ ꓥ ꓐꓯˍ ꓥ꓿ ꓓꓳꓽ ꓐꓯ ꓖꓶ ꓙꓰꓳ꓿ ꓧꓪꓸ ꓡꓰˍ ꓟ ꓓꓳꓽ꓾ ꓢ-ꓓꓯ ꓔꓯ ꓧꓪꓸ ꓡꓰˍ ꓟ ꓓꓳꓽ ꓐꓯ ꓖꓶ ꓙꓰˍ ꓥ ꓐꓰ 1 ꓒꓲ-ꓕꓱ ꓕꓳ ꓶ 3 ꓕꓱ 19 ꓝꓲꓸ ꓗꓪ ꓐꓳ ꓔ ꓡꓳ꓿ ꓟꓸ ꓟꓲ ꓟꓵꓽ ꓗꓪ ꓢ ꓦꓬꓼ ꓢ ꓠꓬꓲ ꓓꓯꓹ ꓗꓷ ꓗꓸ ꓠꓯꓸ ꓮꓽ ꓢꓳ ꓣꓳ ꓬꓲ ꓪꓴꓸ ꓟ-ꓕꓲ 28 ꓕꓱ ꓗꓪ ꓤ ꓟꓶ ꓤ ꓐꓴ ꓠꓬ ꓬꓰ-ꓢꓴ ꓡꓱꓼ ꓙꓳ ꓗꓪ ꓙꓰ ꓢꓲ ꓠꓲ ꓟꓲ ꓞꓶꓻ ꓟꓲ ꓠꓹ ꓟ ꓠꓯ ꓞꓲꓼ ꓟꓲ ꓖꓶ ꓠꓹ ꓟ ꓖꓳ ꓗꓪ ꓙꓰ ꓔꓬ ꓟ ꓤ ꓟꓶ ꓠꓬꓲ ꓠꓯꓸꓼ ꓗꓪ ꓠꓽ ꓗꓸ ꓠꓯꓸ ꓠꓽ ꓦꓬꓼ ꓠꓬꓲ ꓕꓽ ꓠꓬ ꓬꓲ ꓪꓽ ꓫꓵꓸ ꓟꓽ ꓬꓰ꓿ ꓖꓳ ꓡꓱ ꓥ ꓟꓲ ꓠꓽ ꓗꓸ ꓠꓯꓸ ꓟꓲ ꓕꓲ ꓶ ꓡꓶꓽ ꓔ ꓕꓽ ꓠꓲꓹ ꓞ ꓔꓶ ꓢꓲ ꓠꓲ ꓙꓰ ꓪ ꓐꓯˍ ꓟ ꓣꓳ ꓢꓷꓸ ꓓꓴ ꓟ ꓥꓳ꓿ ꓖꓳ ꓕꓯ ꓟꓴꓽ ꓗꓪ ꓝꓲ ꓓꓴ ꓡꓰ ꓢꓯꓸ ꓬꓲ ꓡꓺꓳ꓾ ꓬꓲ ꓕꓻ ꓟ ꓔꓬꓳ꓾ ꓬꓲ ꓢꓯꓸ ꓬꓲ ꓡꓺꓳ꓾ ꓬꓲ ꓛꓳꓽ ꓒꓯꓹ ꓐꓴ ꓔꓯ ꓐꓯ ꓖꓶ ꓙꓰ ꓖ-ꓡꓲ-ꓡꓲ ꓗꓪ ꓜꓲꓻ ꓡꓯꓽ ꓘꓳ ꓡꓯ ꓐꓯ ꓖꓶ ꓐꓰ ꓐꓯˍ ꓟ ꓥ ꓪ꓿ ꓥ ꓡꓳ꓿ ꓖꓳ ꓡꓱ ꓥ ꓟ ꓑꓶꓸ ꓓꓴ ꓬꓳ-ꓠ ꓢꓷꓸ ꓡꓰ ꓓꓴ ꓬꓳ-ꓠ ꓥ ꓟꓲ ꓓꓵꓽ ꓙꓽ ꓟꓽ ꓛꓵˍ ꓟ ꓗꓪ ꓟꓲ ꓙꓳ ꓗꓪ ꓒꓲꓼ ꓓꓳ ꓡ ꓢꓲ ꓢꓯꓸ ꓡꓺꓳ꓿ ꓬꓰ-ꓢꓴ ꓙꓲ-ꓢꓴ ꓥ ꓟꓲ ꓪꓴ-ꓢ ꓪꓽ ꓠꓬꓲˍ ꓟ ꓗꓪ ꓐꓰ ꓢ-ꓓꓯ ꓡꓰ ꓓꓶꓽ ꓓꓳ ꓡꓰ ꓥ ꓟꓲ ꓢꓯꓸ ꓡ ꓪ ꓐꓯˍ ꓟ ꓟ-ꓕꓲ 28 ꓕꓱ ꓥ ꓠꓬ ꓡꓴꓽ-ꓘꓹ 24 ꓕꓱ ꓮꓽ ꓙꓵ ꓡꓱꓸꓼ ꓗꓪ ꓐꓳ ꓔ ꓓꓴ ꓟ ꓥ ꓪ꓿ ꓬꓳ-ꓠ ꓥꓪꓸ ꓦꓲ ꓟ ꓗꓪ ꓐꓰ ꓓꓳ ꓡ ꓕꓯ ꓬꓳ-ꓠ ꓕꓳ ꓶ 3 ꓕꓱ 4 ꓝꓲꓸ ꓗꓪ ꓠꓲ-ꓠꓲ-ꓪꓰ ꓗꓪ ꓙꓰ ꓢꓲ ꓚꓰꓼˍ ꓟ ꓓꓳꓽ ꓐꓯ ꓖꓶ ꓙꓳ꓿ ꓮ ꓟꓶ 40 ꓠꓬꓲ ꓗꓪ ꓠꓬ ꓠꓲ-ꓠꓲ-ꓪꓰ ꓠꓬ ꓘꓳꓽ ꓥ ꓗꓴ ꓕꓴꓽ ꓗꓷ ꓡꓰˍ ꓥꓳ꓿ ꓠꓴ ꓪꓽ ꓡꓰ ꓬꓰ ꓐꓰ ꓬꓰ ꓗꓹ ꓐꓯˍ ꓟ ꓔꓯ ꓟꓳꓸ ꓟꓸ ꓟꓲ ꓟ ꓚ ꓩꓴ ꓡ ꓪ꓿ ꓟꓸ ꓟꓲ ꓖꓳ ꓡꓱ ꓚ ꓡ ꓕꓯ ꓠꓬ ꓪ ꓔꓲꓸ ꓗꓪ ꓐꓰ ꓙꓱꓽ ꓤ ꓗꓪ ꓛꓲ ꓔ ꓖꓶ ꓟꓶ ꓐꓴ ꓞꓶꓽ ꓖꓪ ꓪ ꓔꓲꓸ ꓙꓵꓽ ꓠꓬꓲꓸ ꓕꓲ ꓗꓪ ꓐꓰ ꓬꓯꓼ ꓡ ꓜꓽ ꓓꓴ ꓚꓵꓸ ꓬꓲꓻ ꓙꓬ ꓟꓽ ꓓꓳ ꓜꓽ ꓟꓽ ꓜꓽ ꓕꓱ ꓡꓱ ꓬꓰ ꓡ ꓟ ꓕꓱ ꓡꓱ ꓐꓰ ꓠꓲꓹ ꓟ ꓡꓶꓸ ꓡ ꓟ ꓑꓶꓸ ꓓꓴ ꓠꓲ-ꓠꓲ-ꓪꓰ ꓢꓴ ꓔꓯ ꓠꓬ ꓪꓴ-ꓢ ꓦꓶꓻ ꓠꓲꓹ ꓟ ꓬꓯꓼ ꓡꓺꓳ꓿ 40 ꓠꓬꓲ ꓗꓪ ꓐꓯ ꓟꓴ ꓘꓶꓽˍ ꓥꓳ ꓐꓯˍ ꓟ ꓟꓽ ꓘꓶꓽ ꓡ ꓪ꓿ ꓖꓳ ꓟ ꓡꓰ ꓐꓰ ꓬꓰ-ꓢꓴ ꓢꓯꓸ ꓬꓲꓼ ꓡ ꓗꓸ ꓠꓯꓸ ꓠꓲꓽ ꓔꓯ ꓧꓪꓸ ꓡꓰꓳ꓾ ꓫꓵꓻ ꓢꓲꓽ ꓒ ꓔꓯ ꓧꓪꓸ ꓡꓰꓳ꓿ ꓕꓱ ꓡꓱ ꓥ ꓟ ꓑꓶꓸ ꓓꓴ ꓮꓽ ꓟ ꓟꓲ ꓗꓽ ꓔ ꓟꓽ ꓐ ꓡ꓿ ꓢꓯꓸ ꓬꓲꓼ ꓡ ꓟ ꓗꓸ ꓚꓵ ꓟꓲ ꓠꓯ ꓗꓪ 40 ꓠꓯꓼ 40 ꓠꓬꓲ ꓟꓳꓸ ꓖꓶ ꓗꓷꓳ ꓙꓳ꓿ ꓮ ꓡꓲ ꓥ ꓟ ꓑꓶꓸ ꓓꓴ ꓝꓲ ꓓꓴ 1 ꓕꓱ 8 ꓝꓲꓸ ꓗꓪ ꓡꓳꓸ ꓠꓬ ꓕꓯ ꓢꓲꓽ ꓫꓬ ꓟ ꓠꓴ ꓪꓽ ꓔꓯ ꓬꓯꓼ ꓡ ꓕꓯ ꓠꓴ ꓪꓽ ꓠꓬ ꓪꓽ ꓠꓬꓲ ꓟ ꓟꓶˍ ꓥꓳ꓿ ꓖꓳ ꓡꓱ ꓢꓲ ꓠꓴ ꓪꓽ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓔ ꓟꓵꓽ ꓮꓽ ꓙꓵ ꓗꓪ ꓢ-ꓟ-ꓡꓲ ꓟꓵꓽ ꓗꓪ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ ꓢꓴ ꓬꓰˍ ꓥꓳ꓿ ꓬꓳ-ꓠ ꓢꓯꓸ ꓬꓲꓼ ꓡ ꓗꓸ ꓠꓯꓸ ꓬꓳ-ꓠ ꓥꓪꓸ ꓬꓲꓼ ꓟ ꓗꓪ ꓐꓰ ꓓꓳ ꓡ ꓕꓯ ꓚꓷꓹˍ ꓟ ꓟꓲꓽ ꓪꓴ-ꓢ ꓐꓯ ꓘꓶꓽ ꓚ ꓟꓸ ꓖꓰ ꓪ꓿ ꓠꓬꓲꓸ ꓟꓲ ꓬꓰ-ꓢꓴ ꓙꓲ-ꓢꓴ ꓢꓯꓸ ꓬꓲꓼ ꓡ ꓟ ꓑꓶꓸ ꓓꓴ ꓝꓲ ꓓꓴ ꓐꓴ ꓦꓬꓼ ꓠꓬꓲ ꓗꓪ ꓛꓲ ꓡ ꓕꓯ ꓙꓱ-ꓣꓴ-ꓢ-ꓡꓱ ꓗꓪ ꓐꓰ ꓬꓴ-ꓔ ꓟꓵꓽ ꓮꓽ ꓙꓵ ꓢ-ꓟ-ꓡꓲ ꓟꓵꓽ ꓮꓽ ꓙꓵ ꓟꓲ ꓠꓯ ꓑꓶꓸ ꓗꓪ ꓛꓲ ꓠꓬꓲꓸ ꓟꓲ ꓣꓳꓽ ꓔꓯˍ ꓟꓲ ꓪꓴ-ꓢ ꓶꓼ ꓓꓳ ꓫꓱꓹ ꓓꓳ ꓚ ꓢꓴ ꓪꓴ-ꓢ ꓚꓳ ꓑꓸ ꓚꓳ ꓟ ꓐꓴ ꓠꓲ ꓚ ꓖꓶ ꓡ ꓟ ꓑꓶꓸ ꓓꓴ ꓣꓳꓽ ꓥ ꓟꓲ ꓪꓴ-ꓢ ꓤ ꓠꓱ ꓒꓬꓱꓼ ꓡ ꓬꓰ-ꓢꓴ ꓔꓯ ꓢꓷꓸ ꓡꓰ ꓪꓴ-ꓢ ꓔꓯ ꓢꓷꓸ ꓡꓰˍ ꓟ ꓠꓬ ꓕꓳ ꓟ ꓪꓴꓸ ꓠꓬꓲ ꓥ ꓪ꓿ ꓣꓳꓽ ꓗꓪ ꓐꓰ ꓕꓲ ꓚ ꓥ ꓟꓲ ꓗꓳꓸ ꓑꓳꓸ ꓔꓲ ꓠꓲ ꓚ ꓩꓴ ꓠꓽ ꓔ ꓓꓴ ꓟ ꓥ ꓪ꓿ ꓥꓪ ꓠꓴ ꓔꓯ ꓐꓯ ꓖꓶ ꓠꓴˍ ꓟꓲ ꓢꓳ ꓔꓯ ꓐꓯ ꓖꓶ ꓐꓯˍ ꓟ ꓕꓱ ꓡꓱ ꓥ ꓡꓳ꓿ ꓟ-ꓕꓲ 28 ꓕꓱ 19 ꓝꓲꓸ 20 ꓝꓲꓸ ꓗꓪ ꓟꓵꓽ ꓕꓯ ꓗꓳꓹ ꓕꓯ ꓙꓰ ꓢꓲ ꓠꓲ ꓞꓳ ꓫꓵꓽ ꓥ ꓔ ꓑꓳꓸ ꓔꓯ ꓶꓼ ꓓꓳ ꓫꓱꓹ ꓓꓳ ꓚ ꓟꓸ ꓖꓶ ꓙꓲ ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓖꓳ ꓓꓱ ꓔꓲꓹ ꓖꓶ ꓢꓲ ꓥꓪ ꓡꓰ ꓠꓴ ꓪꓽ ꓔꓯ ꓛꓳ ꓠꓹ ꓟ ꓕꓴ ꓪꓽ ꓖꓶˍ ꓟ ꓡꓰ ꓐꓰ ꓬꓲ ꓪꓽˍ ꓟꓲ ꓛꓳ ꓠꓹ ꓟ ꓬꓲ ꓪꓽ ꓔꓯ ꓟꓸ ꓖꓶ ꓐꓯˍ ꓟ ꓠꓬꓲꓸ ꓟꓲ ꓣꓳꓽ ꓜꓶꓻ ꓗꓪ ꓛꓲ ꓫꓵꓻ ꓡ ꓠꓴ ꓟ ꓥ ꓪ꓿ ꓬꓳ-ꓠ ꓚꓸ ꓟ ꓔꓯ ꓘꓳ ꓣꓴˍ ꓟ ꓑꓶꓸ ꓓꓴ ꓠꓲꓹ ꓟ ꓡꓶꓸ ꓟ ꓑꓶꓸ ꓓꓴ ꓬꓳ-ꓠ 3 ꓕꓱ 5 ꓝꓲꓸ 6 ꓝꓲꓸ ꓗꓪ ꓡꓳꓸ ꓠꓬ ꓕꓯ ꓪꓴ-ꓢ ꓡꓰ ꓐꓯ ꓟꓴ ꓟꓽ ꓘꓶꓽ ꓡꓺꓳ꓿ ꓪꓴ-ꓢ ꓦꓶꓻ ꓠꓲꓹ ꓡꓰ ꓖꓰ ꓪ꓿ ꓠꓬꓲꓸ ꓟꓲ ꓬꓰ-ꓢꓴ ꓢꓯꓸ ꓡ ꓗꓸ ꓠꓯ ꓢꓯꓼ ꓟꓬ ꓝꓸ ꓟ ꓶꓼ ꓓꓳ ꓫꓱꓹ ꓓꓳ ꓬꓰ-ꓢꓴ ꓟꓸ ꓟꓲ ꓝꓲ ꓓꓴ ꓐꓴ ꓡꓰ ꓕꓲ ꓚ ꓗꓸ ꓠꓯ ꓕꓲ ꓚ ꓚ ꓩꓴ ꓡ ꓟ ꓬꓰ-ꓢꓴ ꓠꓬ ꓬꓲ ꓛꓳꓽ ꓒꓯꓼ ꓐꓴ ꓔꓯ ꓟꓸ ꓖꓶ ꓬꓲ ꓛꓳꓽ ꓒꓯꓼ ꓐꓴ ꓠꓬ ꓕꓲ ꓚ ꓗꓸ ꓠꓯ ꓕꓲ ꓚ ꓚ ꓩꓴ ꓡ ꓟ ꓣꓳ ꓔꓯ ꓛꓲ ꓡ ꓟ ꓢꓯꓼ ꓟꓬ ꓐꓯ ꓘꓶ ꓪꓴ-ꓢ ꓐꓯ ꓘꓶ ꓪꓴ-ꓢ ꓟꓸ ꓟꓲ ꓕꓱ ꓟ ꓔꓯ ꓥꓪ ꓖꓶ ꓘꓳ ꓣꓴˍ ꓥꓳ꓾ ꓠꓴ ꓖꓶ ꓘꓳ ꓣꓴˍ ꓥꓳ꓾ ꓘꓳ ꓣꓴ ꓢꓴ ꓥ ꓕ ꓑꓳꓸ ꓢꓯꓼ ꓟꓬ ꓝꓸ ꓟꓶ ꓚꓬꓴ ꓟꓶ ꓛꓬꓼ ꓟꓬ ꓔꓳꓸ ꓗꓪ ꓐꓰ ꓡꓲ ꓬꓰ ꓕꓱ ꓟ ꓮꓽ ꓘꓶꓸ ꓣꓳ ꓚ ꓓꓴ ꓟ ꓥ ꓪ꓿ 1 ꓘꓳ-ꓡꓲ-ꓕꓴ 15 ꓕꓱ 2 ꓝꓲꓹ ꓗꓪ ꓠꓴ ꓪꓽ ꓘꓳ ꓣꓴ ꓟꓶˍ ꓟ ꓶꓼ ꓓꓳ ꓫꓱꓹ ꓓꓳ ꓔꓯ ꓕꓶꓻ ꓡꓰ ꓣꓳ ꓔ ꓙꓵꓽ ꓗꓷ ꓟ ꓬꓲ ꓖꓳ ꓟꓽ ꓗꓷ ꓡꓰ ꓙꓳ꓿ ꓮ ꓡꓲ ꓠꓬ ꓣꓳ ꓠꓬ ꓶꓼ ꓓꓳ ꓫꓱꓹ ꓓꓳ ꓔꓯ ꓕꓶꓻ ꓡꓰ ꓣꓳ ꓔ ꓢꓲ ꓠꓲ ꓮ ꓡꓲ ꓥ ꓡꓲ ꓥ ꓚꓵ ꓥꓪ ꓪꓴ-ꓢ ꓠꓲꓹ ꓒꓴ ꓡꓰ ꓕꓯ ꓓꓻꓳ꓿ ꓥꓪ ꓔꓯ ꓠꓲꓹ ꓠꓴ ꓢꓴ ꓥꓪ ꓐꓱ ꓶ ꓡꓯꓼ ꓐꓳ ꓔꓶꓸ ꓓꓴ ꓗꓪ ꓫꓵꓻ ꓙ ꓢꓴ ꓥꓪ ꓚꓱꓹ ꓢꓲ ꓒꓽ ꓠꓲꓹ ꓟ ꓗꓹ ꓛꓲ ꓡꓰ ꓕꓯ ꓓꓻ ꓪ ꓐꓰ ꓣꓳ ꓓꓵꓽ ꓙꓽ ꓢꓲ ꓕꓱ ꓡꓱ ꓮꓸ ꓫꓵ ꓮ ꓡꓲ ꓔ ꓥ ꓟꓲ ꓮ ꓡꓲ ꓗꓹ ꓥ ꓟꓲ ꓢꓲ ꓒꓽ ꓔꓯ ꓠ ꓐꓽ ꓕꓲ ꓢꓪꓸ ꓢꓲ ꓠꓲ ꓠꓬꓲ ꓟꓲ ꓗꓪ ꓑꓮꓲ ꓦꓬꓼ ꓠꓬꓲ ꓗꓪ ꓥ ꓟꓲ ꓠꓲꓹ ꓖꓳ ꓡꓱ ꓥꓳ ꓥ꓿ ꓮꓸ ꓫꓵ ꓮꓸ ꓫꓵ ꓢꓯꓼ ꓕꓵꓼ ꓢꓯꓼ ꓩꓴ ꓔꓬ ꓟ ꓞꓹ ꓜꓽ ꓚ ꓡꓳ ꓚ ꓐꓯ ꓖꓴ ꓟꓽ ꓓ ꓕꓲ ꓫꓵꓽ ꓡꓰ ꓕꓲ ꓫꓵꓽ ꓮꓽ ꓙꓵ ꓡꓱꓸ ꓠꓬ ꓬꓲ ꓛꓲ ꓕꓲ ꓗꓷˍ ꓟꓲ ꓪꓴ-ꓢ ꓡꓰ ꓢꓪꓸ ꓖꓶ ꓔ ꓥꓳ ꓐꓯˍ ꓟ ꓔꓯ ꓣꓳ ꓥ ꓟꓲ ꓠꓲꓹ ꓘꓪ ꓫꓵ ꓔꓬ ꓥ꓿ ꓗꓪ ꓡꓰ ꓥ ꓟ ꓑꓶꓸ ꓓꓴ 1 ꓘꓳ-ꓡꓲ-ꓕꓴ 15 ꓕꓱ 52 54 ꓗꓪ ꓛꓲ ꓡꓳꓸ ꓠꓬ ꓕꓯ ꓬꓰ-ꓢꓴ ꓮ ꓪꓴꓸ ꓗꓪ ꓠꓬ ꓒꓳ-ꓡꓳ ꓡꓰ ꓐꓳ ꓖꓶˍ ꓟ ꓠꓯꓸ ꓥ꓿ ꓫꓵꓻ ꓟꓺꓳ ꓐꓯˍ ꓟ ꓠꓬ ꓢ-ꓓꓯꓳ ꓐꓯˍ ꓟ ꓫꓵꓽ ꓥ ꓪ꓿ ꓠꓴ ꓫꓵꓻˍ ꓟ ꓓꓳꓼ ꓮ ꓡꓲ ꓗꓪ ꓓꓻˍ ꓡ꓾ ꓠꓴ ꓔꓶꓸ ꓓꓴ ꓜꓲꓽ ꓮ ꓡꓲ ꓗꓪ ꓓꓻˍ ꓡ꓿ ꓬꓰ-ꓢꓴ ꓠꓬ ꓫꓵꓻˍ ꓟ ꓔꓯ ꓧꓪꓸ ꓡꓰꓳ꓿ ꓮꓽ ꓠꓱ ꓲ ꓪꓽ ꓔꓯ ꓐꓯ ꓖꓶˍ ꓟ ꓠꓬ ꓲ ꓪꓽꓳ꓾ ꓠꓴ ꓞꓲ ꓤ ꓡꓯꓹ ꓤ ꓗꓪ ꓐꓰ ꓩꓴ ꓞꓲꓼ ꓤ ꓡꓯꓹ ꓤ ꓔꓯ ꓪꓴꓸ ꓓꓵ ꓗꓪ ꓠꓻ ꓡꓰ ཙꓸ ꓥꓳ꓿ ꓩꓴ ꓞꓲꓼ ꓤ ꓡꓯꓹ ꓤ ꓠꓲ ꓥ ꓟꓲ ꓠꓴ ꓞꓲ ꓤ ꓡꓯꓹ ꓤ ꓔꓯ ꓬꓲ ꓛꓲ ꓒꓯꓹ ꓗꓪ ꓠꓻ ꓡꓰ ཙꓸ ꓥꓳ ꓐꓯˍ ꓟ꓾ ꓛꓲ ꓒꓯꓹ ꓗꓪ ꓠꓻ ꓡꓰ ཙꓸ ꓥꓳ ꓐꓯˍ ꓟ ꓠꓬ ꓡꓯꓼ ꓐꓳ ꓔꓶꓸ ꓓꓴ ꓗꓪ ꓕꓯ ꓗꓷˍ ꓥꓳ ꓐꓯˍ ꓟ ꓬꓲ ꓟꓸ ꓟꓲꓽ ꓥꓳ꓿ ꓪꓴꓸ ꓓꓵ ꓗꓪ ꓠꓻ ꓡꓰ ཙꓸ ꓥꓳ ꓐꓯˍ ꓟ ꓕꓱ ꓟ ꓠꓽ ꓠꓲ ꓬꓰ-ꓢꓴ ꓠꓬ ꓫꓵꓻ ꓢꓲ ꓢꓯꓸ ꯌꯦ ꓡ ꓢꓲ ꓠꓲ ꓢ-ꓓꓯ ꓪꓽ ꓠꓬꓲˍ ꓟ ꓙꓵꓽ ꓡꓰ ꓠꓬ ꓬꓰ-ꓢꓴ ꓠꓲ ꓧꓪꓸ ꓡꓰ ꓓꓴ ꓟ ꓔꓯ ꓐꓯ ꓔꓬ ꓓꓴ ꓟ ꓥ ꓪ꓿ ꓖꓳ ꓡꓱ ꓠꓬꓲ ꓣꓳ ꓐꓱ ꓶ ꓣꓳ ꓮꓸ ꓫꓵ ꓥꓳ ꓡꓳꓸ ꓓꓴ ꓟꓽ ꓙꓳˍ ꓟ ꓗꓪ ꓐꓰ ꓫꓵꓻ ꓓꓰꓽ ꓖꓼ ꓔ ꓟ ꓫꓵꓻ ꓟꓳ ꓕꓲ ꓟꓳ ꓞꓳꓹ ꓠꓷꓼ ꓦ ꓢꓴˍ ꓡꓰ ꓗꓹ ꓟ ꓡ ꓞꓳ ꓔꓯ ꓠꓬꓲ ꓶꓻ ꓠꓬꓲ ꓙ ꓪꓴ-ꓢ ꓠꓬ ꓚꓰꓼ ꓢꓴ ꓥ ꓢꓲ ꓚꓰꓼ ꓢꓴ ꓠꓬ ꓣꓳ ꓧꓪꓽ ꓡꓰ ꓐꓰ ꓠꓻ ꓗꓴˍ ꓟ ꓗꓳ ꓓꓱꓽ ꓖꓪꓽ ꓡ ꓢꓲ ꓡꓯꓼ ꓐꓳ ꓔꓶꓸ ꓓꓴ ꓗꓪ ꓫꓵꓻ ꓙ ꓡ ꓟ ꓠꓵꓻ ꓠꓲꓹ ꓓꓽ ꓟ ꓕꓱ ꓘꓶ ꓙꓳ ꓫꓵꓽ ꓢꓯꓸ ꯌꯦ ꓡ ꓕꓯ ꓗꓹ ꓛꓲ ꓟꓽ ꓗꓴꓸ ꓔꓲ ꓗꓷ ꓡꓰ ꓥꓳ ꓐꓯ ꓥꓳ ꓐꓯ ꓠꓯ ꓖꓼ ꓜꓴ ꓒꓵꓽ ꓧꓪ ꓠꓲ ꓥꓳ ꓠꓲꓹ ꓐꓯ ꓮꓸ ꓫꓵ ꓐꓯ ꓠꓴ ꓟꓽ ꓠ ꓪ꓿ ꓟ-ꓕꓲ 11 ꓕꓱ 17 ꓝꓲꓸ ꓗꓪ ꓕꓱ ꓡꓱ ꓐꓯˍ꓾ ꓬꓰ-ꓢꓴ ꓠꓲ ꓟꓸ ꓔ ꓓꓴ ꓟ ꓥ ꓠꓴꓽ ꓠꓲ ꓙꓱꓽ ꓡꓱꓽ ꓟ ꓕꓱ ꓡꓱ ꓒꓵꓽ ꓡꓳ ꓟ ꓟꓵ ꓖꓴˍ ꓥ ꓟꓲ ꓠꓴ ꓪꓽ ꓗꓪ ꓛꓰꓹ ꓠꓽ ꓟ ꓟꓽ ꓡꓵ ꓡ ꓙꓳ꓾ ꓗꓪ ꓟꓽ ꓛꓰꓽ ꓡ ꓙꓳ꓿ ꓮ ꓕꓲ ꓡꓬ ꓟꓽ ꓥ ꓢꓲꓽ ꓛꓲ ꓐꓯ ꓢꓲ ꓠꓲ ꓮ ꓕꓲ ꓙꓱ ꓠꓬꓲ ꓥꓴ ꓠꓬꓲ ꓵ ꓤ ꓵ ꓥꓴ ꓔꓬ ꓥ ꓟꓲ ꓠꓲꓽ ꓟ ꓫꓸ ꓙ ꓢꓲ ꓳ' ꓟꓶꓽ ꓟꓽ ꓓꓶꓽ ꓙ ꓡ ꓙꓳ꓿ ꓣꓳ ꓠꓬ ꓪꓴꓸ ꓫꓵꓽ ꓪꓴꓸ ꓕꓲ ꓫꓵꓽ ꓟ ꓬꓰ ꓟꓽ ꓓ꓿ ꓣꓳ ꓠꓬ ꓧꓪꓸ ꓛꓲꓽ ꓠꓽ ꓔ꓿ ꓣꓳ ꓐꓱ ꓶ ꓣꓳ ꓔꓯ ꓠꓲꓹ ꓠꓴ ꓢꓴ꓾ ꓣꓳ ꓔꓯ ꓕꓲ ꓘꓶꓻ ꓫꓴꓹ ꓣꓴ ꓢꓴ꓾ ꓠꓬꓲ ꓶꓻ ꓠꓬꓲ ꓙ ꓗꓪ ꓚꓳꓸ ꓡ ꓢꓲ ꓠꓲ ꓢꓯꓼ ꓟꓬ ꓖꓶ ꓡ ꓢꓴ꓾ ꓠꓵꓻ ꓠꓲꓹ ꓓꓽ ꓟ ꓙꓳ ꓢꓴ ꓢꓯꓼ ꓡꓳ ꓐꓯ ꓕꓽ ꓠꓽ ꓗꓷ ꓗꓹ ꓛꓲ ꓠꓽ ꓔ ꓥꓳ꓾ ꓠꓲꓹ ꓟ ꓢ ꓠꓽ ꓔ ꓥꓳ꓾ ꓫꓸ ꓟꓴ ꓐꓯ ꓠ ꓗꓹ ꓥꓳ꓿ ꓮ ꓡꓲ ꓡꓲ ꓐꓯ ꓖꓴ ꓟꓽ ꓓ ꓥ ꓪ꓿ ꓪꓽ ꓡꓰ ꓥ ꓟ ꓑꓶꓸ ꓓꓴ ꓮꓽ ꓠꓱ ꓗꓪ ꓟ ꓡ ꓞꓳ ꓐꓴ ꓥ ꓟꓲ ꓮ ꓡꓲ ꓢꓯꓸ ꓡ ꓟ ꓡꓰ ꓟꓽ ꓥ ꓢꓲ ꓮꓽ ꓠꓱ ꓗꓪ ꓟ ꓓ-ꓪꓵ ꓐꓴ ꓦꓬꓼ ꓠꓬꓲ ꓗꓪ ꓖꓳ-ꓡꓲ-ꓬ ꓔꓯ ꓓꓶꓽ ꓔꓲꓸ ꓡꓳ ꓩ ꓕꓲ ꓦꓬꓼ ꓠꓬꓲ ꓟ ꓗꓪ ꓒꓲ-ꓡꓲ-ꓫꓲ ꓡ ꓞꓳ ꓔꓯ ꓧꓪꓸ ꓡꓰ ꓕꓽ ꓤ ꓟꓶ ꓡꓯꓸ ꓐꓴ ꓠꓽ ꓗꓪ ꓬꓲ ꓝꓮꓲ ꓮꓽ ꓗ ꓗ ꓢꓴ ꓟ ꓬꓲ ꓝꓮꓲ ꓝꓮꓲ ꓓꓻ ꓐꓯ ꓥ꓿ ꓕꓲ ꓛꓳꓽ ꓕꓲ ꓝꓮꓲ꓾ ꓕꓲ ꓛꓳꓽ ꓕꓲ ꓝꓮꓲ꓾ ꓙ ꓖꓴ ꓟ ꓗꓪ ꓕꓲ ꓛꓳꓽ ꓕꓲ ꓝꓮꓲ ꓝꓮꓲ ꓣꓳ ꓠꓲ ꓟꓴꓽ ꓖꓪ ꓟ ꓡ ꓔꓯ ꓓꓽ ꓘꓴ ꓔꓯꓹ ꓠꓯ ꓔ ꓑꓬꓸ ꓑꓬꓸ ꓞꓳ ꓔꓯꓹ ꓠꓯ ꓔꓯ ꓮꓸ ꓫꓵ ꓔꓯꓹ ꓠꓯ ꓔꓯ ꓟꓶ ꓠꓹ ꓟꓶ ꓮ ꓡ ꓝꓴ ꓡꓰ ꓝꓳ ꓢꓲ ꓠꓲ ꓟꓴꓽ ꓖꓪ ꓫꓱꓸ ꓖꓶ ꓠꓬ ꓐꓱ ꓡꓯ ꓥ ꓥ꓿ ꓖꓳ-ꓡꓲ-ꓬ ꓔꓯ ꓢꓰꓼ ꓗꓸ ꓕꓲ ꓢꓲ ꓡꓽ ꓡ ꓕꓽ ꓠꓯ ꓒꓲ-ꓡꓲ-ꓫꓲ ꓡ ꓞꓳ ꓔꓯ ꓧꓪꓸ ꓡꓰ ꓟ ꓦꓬꓼ ꓠꓬꓲ ꓗꓪ ꓖꓳ ꓟ ꓡꓰ ꓐꓰ ꓠꓬꓲꓸ ꓟꓲ ꓣꓳ ꓚꓱꓹ ꓢꓲ ꓒꓽ ꓖꓳ-ꓡꓲ-ꓬ ꓕꓲ ꓗ ꓛꓲ ꓤ ꓟ ꓞꓳ ꓤ ꓔꓯ ꓢꓰꓼ ꓪꓴ ꓢꓲ ꓡꓽ ꓡ ꓔꓯ ꓡꓰ ꓗ ꓛꓲ ꓗꓴꓸ ꓪ ꓡꓯ꓿ ꓠꓬꓲꓸ ꓟꓲ ꓟꓴꓽ ꓗꓪ ꓟꓲ ꓠꓯ ꓚꓰꓼ ꓢꓴ ꓠꓴ ꓐꓰ ꓥꓪ ꓔꓯ ꓫꓴꓹ ꓣꓴ ꓢꓲ ꓒꓽ ꓠꓴ ꓔꓯ ꓢꓯꓼ ꓟꓬ ꓥꓪ ꓔꓯ ꓢꓯꓼ ꓟꓬ ꓝꓸ ꓖꓶ ꓢꓴ ꓢꓰꓼ ꓡꓳ ꓟ ꓧꓪꓸ ꓡꓰꓳ ꓟ ꓐꓯ ꓕꓽ ꓠꓽ ꓗꓯ ꓣꓳ ꓠꓽ ꓛꓬ ꓐꓲ ꓜꓴ ꓠꓵ ꓪꓴꓸ ꓠꓬꓲ ꓟꓽ ꓞꓲ ꓗꓹ ꓛꓲ ꓗꓴꓸ ꓙꓲꓽ ꓙꓳ ꓫꓬꓼ ꓐꓷ ꓐꓯ ꓠꓴ ꓟ ꓣꓳ ꓚꓵꓸ ꓦ ꓠꓽ ꓔ ꓥ ꓪ꓿ ꓖꓳ ꓟ ꓡꓰ ꓟꓽ ꓞꓲ ꓮꓽ ꓠꓱ ꓗꓪ ꓫꓴ-ꓫ ꓐ-ꓐꓲ-ꓡꓶ ꓡꓳ ꓒꓱ ꓮ ꓟꓶ ꓮꓽ ꓘꓶꓹ ꓩꓴ ꓮꓽ ꓧꓪ ꓓꓴ ꓕꓲ ꓡꓳ ꓒꓱ ꓟ ꓗꓪ ꓱ-ꓢꓲ-ꓕꓱ ꓪ ꓔꓲ ꓟ ꓒꓬꓱꓼ ꓡ ꓕꓽ ꓪꓴꓸ ꓗꓪ ꓞꓳ ꓟꓳ ꓒ ꓟ ꓱ-ꓢꓲ-ꓕꓱ ꓬꓰ ꓬꓲꓼ ꓟ ꓠꓯ ꓞꓳ ꓟꓳ ꓒ ꓥ ꓢꓲ ꓠꓲ ꓬꓲ ꓖꓶ ꓙꓲꓽ ꓙꓲꓽ ꓔꓳꓸ ꓬꓲ ꓔꓲ ꓣꓳ ꓥ꓿ ꓢꓲ ꓒꓽ ꓓꓽ ꓟ ꓠ ꓣꓳ ꓡ ꓡꓰ ꓡ ꓫꓵꓽ ꓡ ꓡꓰ ꓡ ꓕꓱ ꓡꓱ ꓚꓬꓸ ꓡꓰ ꓟꓽ ꓚ꓿ ꓪꓴꓸ ꓡꓰ ꓥ ꓟꓲ ꓠꓲꓸ ꓐꓯꓼ ꓢꓴ ꓠꓽ ꓪꓴꓸ ꓑꓸ ꓚꓬꓼ ꓡꓯ ꓓꓳꓽ ꓢꓲ ꓠꓲ ꓕꓱ ꓡꓱ ꓪꓴꓸ ꓓꓵ ꓕꓵꓼ ꓙꓳ ꓬꓲ ꓟꓽ ꓕꓵꓼ ꓟꓽ ꓕꓵꓼ ꓐꓴ ꓓꓴ ꓕꓱ ꓟꓽ ꓬꓲ ꓖꓶ ꓟꓽ ꓥ ꓪ ꓫꓵꓽ ꓐꓯ ꓢꓲ ꓠꓲ ꓬꓲ-ꓢꓷ-ꓡꓰ ꓛꓬ ꓦꓲ-ꓐꓬꓱ ꓡ ꓞꓳ ꓮꓽ ꓚꓵ ꓔꓯ ꓢꓰꓼ ꓠꓹ ꓟ ꓐꓱ ꓬꓲ ꓦꓬꓼ ꓠꓬꓲ ꓐꓳ ꓢꓲ ꓠꓲ ꓕꓳ ꓶ ꓐꓳ ꓒꓬꓱ ꓗꓷꓳ ꓙꓳ꓿ ꓖꓳ ꓡꓱ ꓥ ꓟꓲ ꓪꓴ-ꓢ ꓡꓰ ꓚꓴꓽ ꓬꓲꓹ ꓓꓽ ꓟ ꓓꓶꓽ ꓡ ꓢꓲ ꓠꓲ ꓱ-ꓢꓲ-ꓕꓱ ꓪ ꓔꓲ ꓟ ꓒꓬꓱꓼ ꓡ ꓟ ꓡꓰ ꓐꓰ ꓮ ꓪꓴꓸ ꓗꓪ ꓧ ꓟꓶ ꓠꓷꓼ ꓐꓯ ꓢꓴ ꓟ ꓠꓲ ꓠꓲꓹ ꓖꓴ ꓚꓴꓽ ꓬꓰ ꓟ ꓔꓯ ꓧꓪꓸ ꓡꓰ ꓝꓲ ꓠꓹ ꓟ ꓪꓴ-ꓢ ꓡꓰ ꓬꓰ ꓡ ꓪ꓿ ꓧ ꓟꓶ ꓠꓷꓼ ꓔꓯ ꓠꓬ ꓘꓶꓽ ꓛꓲ ꓬꓰ ꓗꓪ ꓗꓪ ꓚꓳꓹ ꓗꓷ ꓢꓲ ꓠꓲ ꓱꓽ ꓓꓽ ꓣꓷꓽ ꓟꓲꓽ ꓔ ꓟ ꓦ ꓐ ꓞꓲ ꓡꓲ ꓠꓬꓲ ꓕꓱ ꓟ ꓠꓬ ꓱ-ꓢꓲ-ꓕꓱ ꓕꓳ ꓶ 9 ꓕꓱ 20 ꓝꓲꓸ 22 ꓝꓲꓸ ꓗꓪ ꓐꓳ ꓔ ꓡꓳ꓿ ꓗ ꓡꓰ ꓧꓪꓸ ꓡꓰ ꓕꓽ ꓗꓷ ꓮ ꓡꓲ ꓐꓯˍ ꓕꓲ ꓘꓳꓼ ꓡꓰ ꓕꓲ ꓘꓳꓼ ꓱꓽ ꓓꓽ ꓣꓷꓽ ꓞꓲ ꓡꓲ ꓠꓬꓲ ꓞꓲ ꓥꓪꓽ ꓠꓬꓲ ꓟ ꓔꓯ ꓠꓬ ꓗꓹ ꓛꓲ ꓑꓯ ꓠꓲꓹ ꓒꓴ ꓑꓮꓲ ꓬꓰ ꓢꓲ ꓠꓲ ꓬꓲ-ꓢꓷ-ꓡꓰ ꓐꓴ ꓠꓬ ꓛꓴꓽ ꓙꓳ ꓢꓴ ꓔꓯ ꓐꓰ ꓧꓪꓸ ꓡꓰ ꓟ ꓑꓶꓸ ꓓꓴ ꓧꓪꓽ ꓘꓳ ꓓꓱꓽ ꓢꓴ ꓠꓲ ꓢꓰꓼ ꓡ ꓠ ꓔ ꓓꓴ ꓟ ꓔꓯ ꓟꓽ ꓢꓰꓼ ꓡꓳ ꓧꓪꓸ ꓡꓰ ꓟ ꓑꓶꓸ ꓓꓴ ꓑꓮꓲ ꓓꓽ ꓟ ꓬꓰˍ ꓥ ꓙꓳ꓿ ꓬꓲ ꓪꓽ ꓑꓮꓲ ꓗꓪ ꓠꓽ ꓠꓲ ꓠꓴ ꓔꓯ ꓡꓰ ꓡꓯꓼ ꓫꓴ ꓖꓶ꓾ ꓡꓯꓼ ꓫꓴ ꓖꓶ ꓡꓯꓽ ꓘꓳ ꓠꓬꓲ ꓗꓹ ꓛꓲ ꓠꓬꓲ ꓜꓽ ꓠꓬꓲ ꓓꓳ ꓠꓬꓲ ꓜꓽ ꓑꓮꓲ ꓓꓳ ꓑꓮꓲ ꓬꓰ ꓢꓲ ꓪꓴ-ꓢ ꓔꓯ ꓟꓬꓱ ꓓꓳꓽ ꓖꓶ ꓠꓬꓲ ꓑꓮꓲ ꓬꓰˍ ꓥ꓿ ꓖꓬ ꓕꓱ ꓟ ꓱ-ꓢꓲ-ꓕꓱ ꓦꓬꓼ ꓠꓬꓲ ꓗꓪ ꓬꓲ-ꓢꓷ-ꓡꓰ ꓐꓴ ꓠꓲ ꓢꓰꓼ ꓡ ꓟ ꓔꓯ ꓧꓪꓸ ꓡꓰ ꓕꓲ ꓖꓼ ꓠꓲ ꓡꓰ ꓠꓲ ꓕꓲ ꓘꓳꓼ ꓡꓰ ꓕꓲ ꓘꓳꓼ ꓦ ꓐ ꓖꓳ ꓕꓲ ꓟꓹ ꓟ ꓛꓲ ꓡ ꓕꓯ ꓑꓮꓲ ꓬꓰ ꓗꓴ ꓥ꓿ ꓠꓬꓲꓸ ꓟꓲ ꓣꓳ ꓥ ꓟꓲ ꓕꓲ ꓘꓳꓼ ꓡꓰ ꓕꓲ ꓘꓳꓼ ꓑꓮꓲ ꓬꓰ ꓠ ꓔ ꓑꓮꓲ ꓬꓰ ꓠꓲ ꓬꓰ ꓔꓬ ꓓꓴ ꓟ ꓥꓳ ꓟꓽ ꓥ꓿ ꓣꓳ ꓬꓰ ꓓꓴ ꓟ ꓖꓶ ꓬꓰ ꓜꓳꓽ ꓓꓴ ꓟ ꓥ ꓪ꓿ ꓬꓰ ꓠ ꓔ ꓓꓴ ꓟ ꓥꓳ꓿ ꓣꓳ ꓔꓯ ꓠꓲꓹ ꓠꓵ ꓢꓴ꓾ ꓣꓳ ꓔꓯ ꓚꓰꓼ ꓢꓴ꓾ ꓣꓳ ꓐꓱ ꓶ ꓫꓵꓻ ꓡ ꓢꓴ꓾ ꓣꓳ ꓔꓯ ꓢꓯꓼ ꓟꓬ ꓝꓸ ꓖꓶ ꓡ ꓢꓴ ꓢꓯꓸ ꓡ ꓟ ꓦꓬꓼ ꓠꓬꓲ ꓗꓪ ꓣꓳ ꓥ ꓟꓲ ꓮ ꓡꓲ ꓤ ꓐ ꓡ ꓖꓴ ꓡꓰ꓿ ꓪꓴꓸ ꓗꓪ ꓠꓲ ꓕꓱ ꓗꓪ ꓣꓳ ꓢꓪꓸ ꓠꓬꓲ ꓢꓪꓸ ꓠꓬꓲ ꓕꓽ ꓠꓽ ꓠꓲ ꓛꓲ ꓡꓱ ꓡꓯꓼ ꓡꓱ ꓬꓲ ꓪꓴꓸ ꓕꓶꓻ ꓓꓶ ꓶ ꓮꓽ ꓠꓱ ꓖꓶ ꓬꓲ ꓪꓴꓸ ꓫꓵꓽ ꓥ ꓐꓷˍ꓿ ꓮ ꓕꓽ ꓬꓲ ꓫꓵꓹ ꓙꓵꓽ ꓐꓲ ꓫꓴꓽ ꓟꓶ ꓫꓴꓽ ꓮ ꓡꓲ ꓠꓽ ꓡꓲ ꓫꓴꓽ ꓓꓴ ꓔꓶ ꓖꓶ ꓪꓴꓸ ꓡꓰ ꓔꓲ ꓮꓽ ꓠꓱ ꓔꓽ ꓖꓶ ꓠꓲ ꓪꓴꓸ ꓡꓰ ꓬꓲ-ꓢꓷ-ꓡꓰ ꓐꓴ ꓖꓶ ꓖꓳ ꓡꓱ ꓬꓰ ꓥ꓿ ꓬꓰ-ꓢꓴ ꓙꓱ-ꓣꓴ-ꓢ-ꓡꓱ ꓗꓪ ꓕꓳ ꓡ ꓟꓴꓽ ꓙꓽ ꓜꓶꓽ ꓢꓲ ꓡ ꓕꓽ ꓖꓶ ꓠꓲ ꓢꓲ ꓗꓸ ꓡꓯꓼ ꓗꓸ ꓤ ꓔꓯꓹ ꓢꓲ ꓠꓲ ꓕꓱ ꓡꓱ ꓧꓳ-ꓢ-ꓠ ꓧꓳ-ꓢ-ꓠ ꓢꓲ ꓒꓽ ꓟꓲ ꓗꓪ ꓐꓰ ꓡ ꓢꓴ ꓶꓼ ꓙꓳ ꓫꓱꓹ ꓙꓳ ꓝꓲ ꓮꓸ ꓫꓵ ꓟꓽ ꓙꓳ ꓢꓲ ꓠꓬ ꓐꓴ ꓞꓶꓽ ꓬꓲ ꓢꓲ ꓠꓲ ꓙꓳ ꓬꓰ-ꓢꓴ ꓡ ꓓꓴ ꓟ ꓮꓸ ꓟꓴꓽ ꓙ ꓖꓴ ꓟ ꓗꓪ ꓐꓴ ꓞꓶꓽ ꓟ ꓘꓳꓽ ꓕꓱ ꓡꓱ ꓬꓰ-ꓢꓴ ꓪꓴ-ꓢ ꓔꓯ ꓟꓬꓱ ꓓꓳꓽ ꓖꓶ ꓠꓬꓲ ꓟꓬꓱ ꓓꓳꓽ ꓖꓶˍ ꓕꓲ ꓖꓼ ꓥ ꓢꓯꓼ ꓕꓲ ꓖꓼ ꓟꓽ ꓥ꓿ ꓬꓰ ꓓꓳ ꓡ ꓟ ꓢꓲ ꓛꓬ ꓑꓴ ꓙꓲ-ꓫꓴ ꓡꓯꓼ ꓗꓸ ꓔꓯꓹ ꓡ ꓐꓴ ꓞꓶꓽ ꓡꓵꓸ ꓪꓴ ꓘꓳꓽ ꓪꓴ ꓕꓱ ꓗꓪ ꓘꓳꓽ ꓠꓬ ꓫꓶꓻ ꓔꓯꓹ ꓬꓰ ꓖꓪ ꓟꓲꓸ ꓕꓯ ꓔꓷꓹ ꓗꓽ ꓬꓲ ꓢꓲ ꓖꓪ ꓘꓳꓽ ꓕꓱ ꓡꓱ ꓬꓰ-ꓢꓴ ꓘꓴꓻ ꓩꓴ ꓡ ꓠꓴ ꓟ ꓪꓴꓸ ꓡꓰ ꓔꓲ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓲ ꓗꓪ ꓥ ꓟꓲ ꓢꓯꓸ ꓡ ꓑꓮꓲ ꓠꓯꓸ ꓗꓪ ꓢꓲꓹ ꓪꓰ ꓡꓳ ꓪꓰ ꓙꓽ ꓖꓶ ꓢꓴ꓾ ꓢꓲꓽ ꓫꓬ ꓟꓲꓽ ꓬꓰ ꓢꓴ꓾ ꓜꓽ ꓚ ꓪꓴꓽ ꓚ ꓢꓴ꓾ ꓬꓲ ꓙꓱꓽ ꓟꓶ ꓙꓱꓽ ꓢꓱꓹ ꓢꓴ ꓚꓵꓹ ꓟꓶ ꓡ ꓠ ꓕꓲ ꓫꓵꓽ ꓫꓵꓽ ꓬꓰˍ ꓟ ꓖꓶ ꓠꓲ ꓬꓲ ꓒꓲꓸ ꓔꓳ ꓫꓵꓽ ꓔꓲ ꓐꓷ꓾ ꓬꓲ ꓠ ꓔꓳ ꓫꓵꓽ ꓔꓲ ꓥ ꓐꓷ꓿ ꓖꓳ ꓡꓱ ꓠꓬꓲ ꓟꓽ ꓪꓴ-ꓢ ꓟꓲ ꓓꓴꓽ ꓥꓳ꓿ ꓪꓴ-ꓢ ꓪꓴꓸ ꓠꓬꓲ ꓠꓴ ꓪꓽ ꓔꓯˍ ꓟꓲ ꓠꓲꓹ ꓟ ꓗꓪ ꓓꓵꓽ ꓙꓽ ꓛꓲ ꓡ ꓝꓲ ꓢꓲ ꓠꓲ ꓕꓱ ꓡꓱ ꓬꓰˍ ꓟ ꓥ ꓪ꓿ ꓡꓴꓽ ꓘꓹ 11 ꓕꓱ 29꓾ 32 ꓝꓲ ꓗꓪ ꓡꓳꓸ ꓠꓬ ꓕꓯ ꓬꓳ-ꓠ ꓦꓬꓼ ꓠꓬꓲ ꓗꓪ ꓠꓲ-ꓠꓲ-ꓪꓰ ꓢꓴ ꓓꓵꓽ ꓙ ꓒꓳꓹ ꓬꓲꓼ ꓡ ꓟ ꓑꓶꓸ ꓓꓴ ꓠꓲ-ꓠꓲ-ꓪꓰ ꓗꓪ ꓔꓬ ꓢꓴ ꓕꓲ ꓜꓴꓻ ꓟ ꓠꓲ ꓢ ꓖꓪ ꓐꓯ ꓟꓴ ꓘꓶꓽˍ ꓟ ꓦꓬꓼ ꓠꓬꓲ ꓗꓪ ꓬꓰ-ꓢꓴ ꓦꓬꓼ ꓠꓬꓲ ꓗꓪ ꓔꓬ ꓢꓴ ꓔꓯ ꓢꓸ ꓢꓯꓼ ꓬꓰ ꓡ ꓥ ꓙꓳ꓾ ꓢꓷꓸ ꓙ ꓟꓳ ꓙ ꓡ ꓥ ꓙꓳ꓿ ꓥ ꓠꓴꓽ ꓡꓰ ꓫꓵꓽ ꓟꓽ ꓥ ꓪ ꓬꓲꓼ ꓟꓸ ꓟꓽ ꓠ ꓒ ꓬꓳ-ꓠ ꓠꓲ ꓟꓸ ꓟꓲ ꓚ ꓶ ꓡ ꓡꓰ ꓥ ꓠꓴ ꓮꓽ ꓙꓵ ꓠꓲꓽ ꓟ ꓡꓶꓸˍ ꓡꓯ꓿ ꓠꓴ ꓪꓽ ꓔꓯ ꓟꓴꓽ ꓗꓪ ꓟꓲ ꓠꓯ ꓚꓰꓼ ꓢꓴ ꓪꓴ-ꓢ ꓕꓲ ꓟꓽ ꓟ ꓠꓲ ꓚ ꓡꓰ ꓠꓴ ꓪꓽ ꓟꓽ ꓠ ꓠꓹ ꓫꓵꓽ ꓠꓴ ꓪꓽ ꓠꓽ ꓟꓶ ꓒꓵꓽ ꓥ ꓐꓯ ꓓꓴ ꓟ ꓕꓱ ꓡꓱ ꓐꓯ ꓞꓷꓹ ꓡ ꓙꓳ꓿ ꓫꓱ ꓐ ꓗꓪ ꓟ ꓪ ꓔꓲ ꓟ ꓥ ꓟꓲ ꓐꓯ ꓡ ꓙꓳ꓿ ꓢꓯꓸ ꓬꓲꓼ ꓡ ꓟ ꓦꓬꓼ ꓠꓬꓲ ꓗꓪ ꓐꓯ ꓟꓴ ꓘꓶꓽˍ ꓟ ꓦꓬꓼ ꓠꓬꓲ ꓗꓪ ꓥ ꓠꓴ ꓮꓸ ꓫꓵ ꓟꓽ ꓥ꓿ ꓢꓳ-ꓡꓳ-ꓟꓳ ꓠꓽ ꓞꓳ ꓤ ꓥ ꓡꓯ꓿ ꓕꓲ ꓢꓳ-ꓡꓳ-ꓟꓳ ꓔꓯ ꓡꓰ ꓠꓲ ꓶꓼ ꓤ ꓟꓵꓽ ꓗꓪ ꓙꓳ ꓒꓵꓽ ꓶ ꓔꓯꓹ ꓢꓲ ꓠꓲ ꓬꓲ ꓢꓷꓸ ꓠꓲꓹ ꓔꓯ ꓠ ꓠꓹ ꓠꓽ ꓟ ꓥꓪ ꓠꓴꓽ ꓙꓬ ꓡꓯ꓿ ꓠꓴ ꓟꓴꓽ ꓗꓪ ꓟꓲ ꓠꓯ ꓚꓰꓼ ꓢꓴ ꓪꓴ-ꓢ ꓤ ꓔꓲ ꓕꓲ ꓟ ꓔꓯ ꓟꓽ ꓠ ꓠꓹ ꓕꓽ ꓠꓽ ꓮ ꓡꓲ ꓥ ꓟꓲ ꓟꓶ ꓒꓵꓽ ꓥ ꓐꓯ ꓓꓴ ꓟ ꓢꓸ ꓢꓯꓼ ꓬꓰ ꓢꓴ ꓢꓷꓸ ꓙ ꓟꓳ ꓙ ꓢꓴ ꓬꓲꓼ ꓡ ꓥ ꓐꓰ ꓐꓯꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓘꓳ ꓣꓴ ꓟꓶ ꓡꓰ ꓢꓴ ꓐꓴ ꓮꓽ ꓙꓵ ꓠꓽ ꓣꓳ ꓢꓲ ꓒꓽ ꓕꓯ ꓫꓱꓸ ꓖꓶˍ ꓟ ꓗꓪ ꓠꓲꓹ ꓟ ꓗꓪ ꓚꓳꓸ ꓓꓵꓽ ꓙꓽ ꓢꓲˍ ꓠꓯ ꓟꓴꓽ ꓖꓪ ꓖꓪ ꓢꓴˍ ꓟꓲ ꓠꓲꓹ ꓟ ꓗꓪ ꓚꓳꓸ ꓟꓶ ꓫꓵꓽ ꓟꓶ ꓙꓲꓽ ꓟꓶ ꓢꓴˍ ꓟꓲ ꓪꓴ-ꓢ ꓠꓲ ꓥꓪ ꓠꓴꓽ ꓔꓯ ꓢꓯꓸ ꓔꓬ ꓝꓲ ꓢꓲ ꓥꓪ ꓠꓴꓽ ꓔꓯ ꓧꓪꓸ ꓧꓪ ꓢꓯꓸ ꓔꓬ ꓝꓸ ꓠꓬꓲ ꓢꓯꓼ ꓟꓬ ꓝꓸ ꓖꓶ ꓡ ꓠꓬꓲ ꓠꓴ ꓔꓯ ꓘꓳ ꓣꓴ ꓟꓶˍ ꓠꓬꓲ ꓠꓴ ꓔꓯ ꓫꓸ ꓟꓴ ꓐꓯ ꓢꓲ ꓠꓲ ꓣꓳ ꓕꓲ ꓠꓲꓹ ꓕꓲ ꓪꓺꓼ ꓑꓮꓲ ꓕꓱ ꓟ ꓠꓯꓸꓼ ꓗꓪ ꓫꓱꓸ ꓖꓶ ꓓꓴ ꓬꓰ ꓡꓯ꓿ ꓮ ꓡꓲ ꓕꓲ ꓣꓳ ꓥ ꓟꓲ ꓑꓮꓲ ꓕꓱ ꓟ ꓘꓴꓽ ꓗꓪ ꓠꓽ ꓠꓲ ꓠꓲꓹ ꓟ ꓫꓸ ꓓꓴ ꓮꓸ ꓫꓵꓹ ꓕꓽ ꓓꓳ ꓡ꓿ ꓮ ꓡꓲ ꓥ ꓟꓲ ꓗꓹ ꓛꓲ ꓓꓴˍ ꓓꓰ ꓗꓹ ꓛꓲ ꓓꓴˍ ꓓꓰ ꓪꓴ-ꓢ ꓤ ꓠꓱ ꓐꓴ ꓠꓽ ꓐꓽ ꓚꓬꓹ ꓕꓲ ꓕꓶꓻ ꓫꓱꓹ ꓡ ꓠꓲ ꓕꓲ ꓛꓱꓽ ꓟ ꓡꓰ ꓟꓳꓸ ꓗꓹ ꓢꓲ ꓙꓳ꓿ ꓪꓴꓸ ꓡꓰ ꓐꓯˍ ꓟ ꓔꓯ ꓓꓵꓽ ꓙꓽ ꓢꓲ ꓠꓲ ꓕꓲ ꓣꓳ ꓛꓳꓽ ꓕꓲ ꓣꓳ ꓟꓶꓽ ꓞ ꓞ ꓪꓴꓽ ꓧꓶˍ ꓟ ꓑꓶꓸ ꓓꓴ ꓠꓲꓹ ꓟ ꓫꓸ ꓓꓴ ꓕꓲ ꓘꓶꓽ ꓘꓶꓽ ꓙꓳ ꓡ ꓡꓰ ꓢꓲ ꓒꓽ ꓣꓳ ꓔꓯ ꓖꓼ ꓖꓶˍ ꓟ ꓡꓰ ꓐꓰ ꓖꓼ ꓖꓶ ꓡꓯꓽ ꓘꓳ ꓢꓲ ꓠꓲ ꓦ ꓗꓪ ꓕꓲ ꓠꓬꓲ ꓗꓸ ꓠꓯꓸ ꓕꓲ ꓠꓬꓲ ꓒꓴ ꓡꓴ ꓡꓴ ꓪꓴꓽ ꓡ ꓢꓲ ꓡꓯ꓿ ꓖꓳ ꓡꓱ ꓥ ꓟ ꓑꓶꓸ ꓓꓴ ꓬꓳ-ꓠ ꓗꓪ ꓐꓰ ꓙꓻ ꓡꓯꓽ ꓘꓳ ꓗꓷ ꓟ ꓡꓰ ꓐꓰ ꓕꓲ ꓡꓰ ꓬꓳ-ꓠ ꓠꓬ ꓬꓲ ꓡꓴꓽ ꓐꓱ ꓘꓴꓽ ꓗꓪ ꓥꓪꓸ ꓪꓴꓻ ꓑꓳ ꓗꓪ ꓔꓬ ꓟ ꓡꓰ ꓐꓰ ꓬꓰ-ꓢꓴˍ ꓟꓲ ꓔꓬ ꓗꓴ꓿ ꓬꓳ-ꓠ ꓒꓲꓼ ꓓꓳ ꓩꓴ ꓡ ꓟ ꓡꓰ ꓐꓰ ꓪꓴ-ꓢ ꓪꓽ ꓠꓬꓲˍ ꓟ ꓗꓪ ꓐꓰ ꓬꓰ-ꓢꓴ ꓔꓯˍ ꓟꓲ ꓢꓯꓸ ꓬꓲꓼ ꓡ ꓝꓲˍ ꓠꓬꓲ ꓠꓬꓲꓸ ꓟꓲ ꓣꓳ ꓠꓬ ꓢꓯꓸ ꓔꓬ ꓢꓴ ꓟꓯꓸ ꓡꓰ ꓟꓽ ꓥ꓿ ꓣꓳ ꓪꓴꓸ ꓓꓵ ꓣꓳ ꓪꓴꓸ ꓓꓵ ꓬꓰ-ꓢꓴ ꓠꓬ ꓢꓯꓸ ꓬꓲꓼ ꓡ ꓗꓷꓳ꓿ ꓮ ꓡꓲꓳ ꓐꓯ ꓠꓬ ꓬꓲ-ꓩꓴ-ꓢꓳ 5 ꓕꓱ 23 ꓝꓲꓸ ꓗꓪ ꓘꓴ ꓜꓲ ꓞꓳ ꓪꓴꓸ ꓓꓵ ꓠꓬ ꓙꓲ-ꓢꓴ ꓥ ꓪ ꓙꓳ꓿ ꓪꓴꓸ ꓓꓵ ꓟ ꓢꓯꓸ ꓬꓲꓼ ꓡ ꓕꓽ ꓖꓳ ꓓꓱꓽ ꓟꓽ ꓢꓯꓸ ꓡ ꓡ꓿ ꓣꓳ ꓠꓬ ꓕꓲ ꓗꓪ ꓗꓶꓸ ꓝꓲꓸ ꓟ ꓠꓬ ꓙꓵꓻ ꓠꓲꓹ ꓟ ꓠꓯꓸ ꓥ꓿ ꓙꓵꓻ ꓠꓲꓹ ꓙꓳˍ ꓟ ꓑꓶꓸ ꓓꓴ ꓬꓰ-ꓢꓴ ꓔꓯ ꓝꓸ ꓡꓰˍ ꓟ ꓪꓴ-ꓢ ꓐꓯ ꓘꓶ ꓠꓬ ꓚꓵ ꓚꓵ ꓥꓳ ꓬꓲ ꓚꓬ ꓥꓳ ꓬꓲ ꓘꓴ ꓥꓳ ꓐꓯˍ ꓟ ꓘꓳ ꓣꓴˍ ꓟ ꓠꓬ ꓙꓵꓻ ꓠꓲꓹ ꓥ ꓢꓲ ꓗꓶꓸ ꓝꓲꓸ ꓥ ꓢꓲ ꓖꓳ ꓟ ꓝꓸ ꓦ ꓢꓴ ꓥ ꓕ ꓑꓳꓸ ꓠꓬ ꓬꓰ-ꓢꓴ ꓢꓯꓸ ꓡ ꓟ ꓡꓰ ꓐꓰ ꓬꓲ ꓗꓳ ꓓꓱꓽˍ ꓟꓲ ꓬꓲ ꓝꓲꓸ ꓛꓲ ꓡ ꓕꓯ ꓢꓯꓸ ꓡ ꓥꓳ꓿ ꓪꓴ-ꓢ ꓐꓽ ꓡ ꓟꓴ ꓠꓬꓲ ꓬꓲꓼ ꓡ ꓕꓯ ꓕꓲ ꓟꓬ ꓞꓲ ꓗꓪ ꓢꓯꓸ ꓡ ꓢꓲ ꓠꓲ ꓮ ꓕꓯˍ ꓟꓲ ꓙꓲ-ꓢꓴˍ ꓐꓰ ꓕꓲ ꓪꓺꓼ ꓔꓬ ꓪ ꓡꓰ ꓓꓴ ꓥ꓿ ꓖꓳ ꓠꓬꓲ ꓣꓳ ꓦ ꓡꓱ ꓔꓬ ꓟ ꓣꓳ ꓑꓮꓲ ꓬꓰ ꓔꓬ ꓟ ꓣꓳ ꓬꓲ ꓫꓵꓹ ꓙꓰ ꓑꓮꓲ ꓗꓪ ꓜꓲꓼˍ ꓟ ꓒꓴ ꓜꓽ ꓓꓴ ꓣꓳ ꓢꓯꓼ ꓪꓽ ꓡꓳꓸ ꓕꓳ ꓔꓬ ꓟ ꓖꓳ ꓗꓪ ꓖꓴ ꓡꓰ ꓔꓬ ꓟ ꓮꓽ ꓔꓳ ꓫꓵꓽ ꓟꓽ ꓥ꓿ ꓣꓳ ꓚꓲꓸ ꓫꓵꓽ ꓟꓲꓽ ꓥ ꓧꓪꓽ ꓠꓲꓹ ꓢꓲ ꓠꓲ ꓕꓱ ꓡꓱ ꓢꓯꓼ ꓕꓵꓼ ꓓꓴ ꓟ ꓥ ꓪ꓿ ꓖꓳ ꓠꓬꓲ ꓡꓯꓼ ꓫꓵ ꓠꓲꓹ ꓟ ꓕꓽ ꓙꓬ ꓡꓰ ꓝꓲ꓿ ꓡꓯꓼ ꓫꓵ ꓦ ꓗꓪ ꓕꓲ ꓠꓬꓲ ꓗꓸ ꓠꓯꓸ ꓕꓲ ꓠꓬꓲ ꓪꓴꓽ ꓡ ꓝꓲ꓿ ꓣꓳ ꓚꓬꓴ ꓢꓲ ꓒꓽ ꓬꓰ-ꓢꓴ ꓪꓴꓸ ꓠꓬꓲ ꓒꓶꓻ ꓟꓽ ꓠꓸ ꓟ ꓧꓳ ꓛꓲ ꓠꓲ ꓠꓲ ꓞꓳꓹ ꓟ ꓫꓵꓻ ꓟꓳꓻ ꓕꓱ ꓟ ꓔꓯ ꓒꓶꓻ ꓖꓶ ꓡ ꓢꓲ ꓛꓬꓼ ꓟꓵꓽ ꓗꓪ ꓐꓰ ꓡꓲꓹ ꓖꓶ ꓝꓲ ꓡ ꓠꓬꓲ ꓬꓲ ꓔꓯ ꓪ ꓜꓲ ꓐꓰ ꓪ ꓜꓲ ꓠꓲꓹ ꓟ ꓚꓰ ꓗꓪ ꓐꓰ ꓫꓱꓸ ꓖꓶ ꓓꓴ ꓬꓰ ꓡꓯ ꓐꓯ ꓢꓲ ꓢꓯꓼ ꓖꓶˍ ꓟ ꓕꓱ ꓗꓪ ꓥ ꓪ꓿ ꓟꓸ ꓟꓲ ꓐꓱ ꓶ ꓕꓱ ꓗꓪ ꓚꓳ ꓪꓽ ꓘꓴˍ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓢꓷꓸ ꓡꓰ ꓓꓴ ꓧꓪ ꓢꓴ ꓔꓯ ꓬꓳ-ꓠ ꓢꓷꓸ ꓡꓰ ꓓꓴ ꓟꓽ ꓥ ꓠꓬ ꓠꓴ ꓪꓽ ꓔꓯ ꓮꓸ ꓫꓵ ꓢꓷꓸ ꓡꓰ ꓓꓴˍ ꓟꓲ ꓟꓽ ꓖꓶ ꓐꓰ ꓐꓯ ꓐꓷ꓿ ꓥꓳ ꓬꓳ-ꓠ ꓠꓬ ꓥꓪꓸ ꓦꓲ ꓟ ꓗꓪ ꓓꓵꓽ ꓬꓰˍ ꓟ ꓡꓰ ꓐꓰ꓾ ꓬꓳ-ꓠ ꓠꓬ ꓬꓲꓻ ꓡꓴꓽ ꓐꓱ ꓗꓪ ꓓꓵꓽ ꓡꓰˍ ꓟ ꓡꓰ ꓐꓰ꓾ ꓢꓲ ꓒꓽ ꓬꓰ-ꓢꓴ ꓠꓴ ꓥ ꓟꓲ ꓥꓪ ꓠꓴꓽ ꓐꓱ ꓶ ꓢꓯꓼ ꓟꓬ ꓬꓲ ꓛꓲ ꓢꓯꓼ ꓟꓬ ꓑ ꓡ ꓢꓲ ꓥꓪ ꓠꓴꓽ ꓐꓱ ꓶ ꓫꓵꓻ ꓢꓲ ꓢꓯꓼ ꓡ ꓗꓷꓳ꓿ ꓠꓴ ꓢꓯꓼ ꓡ ꓟ ꓑꓶꓸ ꓓꓴ ꓬꓳ-ꓠ ꓠꓬ ꓶꓼ ꓓꓳ ꓫꓱꓹ ꓓꓳ ꓚ ꓙꓰˍ ꓟ ꓡꓰ ꓐꓰ꓾ ꓠꓲ-ꓠꓲ-ꓪꓰ ꓢꓴ ꓓꓵꓽ ꓙ ꓒꓳꓹ ꓡ ꓟ ꓡꓰ ꓐꓰ꓾ ꓙꓲ-ꓢꓴ ꓠꓴ ꓶꓼ ꓓꓳ ꓫꓱꓹ ꓓꓳ ꓕꓱ ꓟ ꓔꓯ ꓥ ꓟꓲ ꓥꓪ ꓠꓴꓽ ꓘꓳ ꓣꓴ ꓢꓲ ꓠꓲꓹ ꓡꓶꓸ ꓢꓶꓽ ꓡꓶꓸ ꓗꓪ ꓟ ꓠꓴ ꓤ ꓠꓴ ꓠꓲꓹ ꓒꓬꓱꓼ ꓡ ꓝꓲ ꓡꓯ ꓠꓴ ꓔꓯ ꓫꓸ ꓟꓴ꓿ ꓠꓴ ꓠꓬ ꓥꓪ ꓠꓴꓽ ꓔꓯ ꓠꓲꓹ ꓠꓵˍ ꓐꓰ ꓖꓼ ꓟꓽ ꓥ꓿ ꓠꓵꓻ ꓠꓲꓹ ꓬꓲ ꓢꓶꓽ ꓓꓽ ꓟ ꓢꓯꓼ ꓟꓬ ꓑ ꓡ ꓗꓪ ꓛꓲ ꓥꓪ ꓠꓴꓽ ꓔꓯ ꓠꓲꓹ ꓠꓵ ꓗꓸ ꓠꓬꓲ ꓥꓪ ꓠꓴꓽˍ ꓟꓲ ꓠꓴ ꓔꓯ ꓠꓲꓹ ꓠꓵˍ ꓟ ꓗꓪ ꓕꓲ ꓠꓬꓲ ꓡꓰ ꓕꓲ ꓠꓬꓲ ꓪꓴꓽ ꓡ ꓝꓲ꓿ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿